ꓮꓽ ꓙꓵ ꓢꓴ ꓧꓪ ꓧꓪ꓿ ꓬꓲ ꓠꓬꓲ ꓣꓳ ꓢꓯꓸ ꓔꓬ ꓟꓶˍ ꓟ ꓕꓱ ꓟ ꓪꓴ-ꓢ ꓬꓲ ꓣꓱꓽ ꓛꓰ ꓗꓪ ꓐꓰ ꓥ ꓟꓽ ꓥ꓿ ꓬꓲ ꓠꓬꓲ ꓣꓳ ꓪꓴ-ꓢ ꓤ ꓠꓱ ꓒꓬꓱꓼ ꓡ ꓟ ꓕꓱ ꓟ ꓪꓴ-ꓢ ꓬꓲ ꓣꓱꓽ ꓛꓰ ꓗꓪ ꓐꓰ ꓥ ꓟꓽ ꓥ꓿ ꓥ ꓡꓳ꓿ ꓣꓳ ꓚꓲ ꓛꓬ ꓢꓯꓼ ꓪꓽ ꓗꓪ ꓐꓰ ꓟꓽ ꓥ꓿ ꓣꓳ ꓚꓲ ꓛꓬ ꓢꓯꓼ ꓪꓽ ꓗꓪ ꓐꓰ ꓐꓯ ꓠꓬ ꓕꓲ ꓠꓬꓲ ꓤ ꓟꓲ ꓣꓳ ꓢꓯꓸ ꓔꓬ ꓝꓲ ꓟꓽ ꓐ ꓡ꓿ ꓣꓳ ꓔꓯ ꓢꓯꓸ ꓔꓬ ꓝꓲ ꓢꓴ ꓪꓴ-ꓢ ꓬꓲ ꓤ ꓠꓱ ꓒꓬꓱꓼ ꓡ ꓠꓹ ꓟ ꓙꓲꓽ ꓪꓽ ꓖꓶ ꓢꓴ ꓣꓳ ꓔꓯ ꓫꓴꓹ ꓣꓴ ꓢꓴ ꓠꓬ ꓣꓳ ꓢꓲ ꓒꓽ ꓣꓳ ꓪꓴ-ꓢ ꓥ ꓡꓳ꓿ ꓠꓬꓲꓸ ꓠꓬꓲ ꓙꓻ ꓡꓯꓽ ꓘꓳ ꓠꓲꓹ ꓫꓵ ꓟ ꓟꓸ ꓟꓲ ꓠꓬ ꓪꓴ-ꓢ ꓣꓱꓽ ꓛꓰ ꓟꓳꓸ ꓖꓶˍ ꓟ ꓐꓯˍ ꓟ ꓟꓸ ꓟꓲ ꓣꓳ ꓓꓵ ꓗꓪ ꓐꓰ ꓙꓻ ꓡꓯꓽ ꓘꓳ ꓠꓲꓹ ꓫꓵˍ ꓡꓳ꓿ ꓮ ꓟꓶ ꓟ ꓦꓬꓼ ꓠꓬꓲ ꓗꓪ ꓣꓱꓽ ꓛꓰ ꓟꓸ ꓟꓲ ꓚ ꓢꓴ ꓮꓸ ꓫꓵ ꓐꓯ ꓖꓴ ꓟꓽ ꓓ꓿ ꓡꓯꓼ ꓟꓲ ꓠꓬꓲꓸ ꓠꓬꓲ ꓣꓳ ꓜꓶꓻ ꓦꓬꓼ ꓠꓬꓲ ꓗꓪ ꓣꓱꓽ ꓛꓰ ꓟꓸ ꓟꓲ ꓚ ꓔꓬ ꓟ ꓮꓽ ꓙꓵ ꓠꓬ ꓣꓱꓽ ꓛꓰ ꓮꓽ ꓙꓵ ꓡꓱꓸꓼ ꓚ ꓔꓬ ꓟ ꓟꓽ ꓥ꓿ ꓟꓸ ꓟꓲ ꓗꓪ ꓙꓳˍ ꓟ ꓮꓽ ꓙꓵ ꓡꓱꓸꓼ ꓚ ꓔꓬ ꓟ ꓖꓶ ꓟꓽ ꓥ꓿ ꓣꓱꓽ ꓛꓰ ꓐꓰ ꓗꓴꓸ ꓙꓲꓽ ꓙꓳˍ ꓟ ꓐꓯ ꓠꓲꓹ ꓫꓵˍ ꓟ ꓟꓸ ꓟꓲ ꓝꓲꓸ ꓐꓯ ꓠꓲꓹ ꓫꓵˍ ꓟ ꓟꓸ ꓟꓲ ꓕꓱ ꓟ ꓔꓯ ꓡꓰ ꓣꓴ ꓢꓲ ꓠꓬꓲ 20 ꓐꓱ ꓗꓪ ꓚꓴ ꓕꓲ ꓐꓱ ꓚꓬꓼ ꓡꓰ ꓟꓽ ꓥ ꓐꓯ ꓛꓲ ꓪ ꓥ꓿ ꓕꓯꓽ ꓢꓲ ꓠꓯꓸ ꓘꓪ ꓗꓪ ꓟꓽ ꓵ ꓠꓬꓲ ꓣꓱꓽ ꓛꓰ ꓕꓱ ꓟ ꓐꓰ ꓝꓸ ꓞꓹ ꓟ ꓔꓯ ꓟꓽ ꓡꓳꓸ ꓠꓬꓲ ꓮꓸ ꓫꓵ ꓔꓯ ꓐꓯ ꓔꓬ ꓐꓯˍ ꓟ ꓡꓰ ꓟꓽ ꓔꓱꓹ ꓠꓬꓲ ꓐꓯ ꓘꓶꓽ ꓕꓱ ꓕꓲ ꓘꓶꓽ ꓔꓯ ꓡꓰ ꓣꓴ ꓢꓲ ꓠꓬꓲ ꓟꓸ ꓟꓲ ꓕꓲ ꓝꓲꓸ ꓔꓯ ꓡꓰ ꓣꓴ ꓢꓲ ꓠꓬꓲ ꓟꓸ ꓔꓬ ꓢꓴ ꓮꓽ ꓟꓬꓹ ꓙꓳ ꓥ꓿ ꓔꓯ ꓥꓳ ꓐꓯ ꓕꓯ ꓬꓲ-ꓩꓴ-ꓢꓳ ꯊꓳ ꓶ 2 ꓕꓱ ꓗꓪ 7 ꓝꓲꓸ 8 ꓝꓲꓸ ꓗꓪ ꓣꓳ ꓡꓳꓸ ꓠꓬꓲ ꓕꓯ ꓠꓬ ꓙꓲ ꓠꓲꓹ ꓑꓶꓸ ꓓꓴ ꓣꓱꓽ ꓛꓰ ꓗꓪ ꓐꓰ ꓚꓲ ꓟꓶ ꓟ ꓥ ꓡꓳ꓿ ꓬꓲ ꓟꓸ ꓟꓲ ꓗꓪ ꓐꓰ ꓟꓽ ꓥ ꓕꓱ ꓡꓱ ꓐꓯˍ ꓥ꓿ ꓢꓯꓼ ꓟꓬ ꓝꓸ ꓟꓶ ꓠꓽ ꓟ ꓬꓰ ꓐ ꓡ ꓢꓴ ꓟꓸ ꓟꓲ ꓟꓽ ꓙꓳ꓿ ꓟꓸ ꓟꓲ ꓗꓪ ꓕꓱ ꓡꓱ ꓙꓳˍ ꓥꓳ꓿ ꓢꓯꓼ ꓟꓬ ꓝꓸ ꓖꓶ ꓢꓴ ꓠꓬ ꓪꓴ-ꓢ ꓥ꓾ ꓣꓱꓽ ꓛꓰ ꓖꓶ ꓢꓴ ꓖꓶ ꓪꓴ-ꓢ ꓥ꓿ ꓣꓱꓽ ꓛꓰ ꓐꓯˍ ꓟ ꓕꓱ ꓕꓲ ꓘꓶꓽˍ ꓟꓲ ꓣꓳ ꓬꓲ ꓒꓵꓽ ꓐꓶꓻ ꓟꓽ ꓐ ꓡ ꓟ ꓑꓶꓸ ꓓꓴ ꓣꓳ ꓔꓯ ꓪꓴ-ꓢ ꓡꓰ ꓖꓶ ꓡ ꓟ ꓡꓯꓼ ꓫꓴ ꓕꓱ ꓟ ꓔꓯ ꓣꓱꓽ ꓛꓰ ꓐꓯ ꓔꓬ ꓫꓵꓽ ꓥ꓿ ꓣꓳ ꓚꓲ ꓛꓬ ꓗꓪ ꓐꓰ ꓢꓯꓼ ꓕꓵꓼ ꓢꓲ ꓠꓬꓲ ꓐ ꓡꓳ ꓫꓵꓽ ꓥꓳ ꓐꓯ ꓠꓬ ꓣꓱꓽ ꓛꓰ ꓟꓽ ꓥ꓾ ꓪꓽ ꓒꓵꓽ ꓕꓱ ꓡꓱ ꓐꓯ ꓫꓵꓽ ꓥ ꓥ꓿ ꓖꓳ ꓡꓱ ꓠꓬꓲ ꓣꓳ ꓬꓰ ꓐ ꓡ ꓟ ꓗꓪ ꓐꓰ ꓟꓶˍ ꓐꓷˍ ꓠꓬ ꓪꓽ ꓒꓵꓽ ꓕꓱ ꓡꓱ ꓐꓯ ꓥꓳ ꓥ꓿ ꓣꓳ ꓪꓽ ꓟꓴ ꓢꓴ ꓕꓲ ꓠꓬꓲ ꓕꓲ ꓠꓬꓲ ꓪꓽ ꓟꓴ ꓦ ꓐ ꓕꓲ ꓟ ꓐꓷ ꓐꓲ ꓡꓰ ꓠꓬ ꓮ ꓟꓬ ꓖꓶ ꓙ ꓟꓳˍ ꓠꓬ ꓖꓳ ꓠꓬ ꓖꓶ ꓡ ꓥꓳ꓿ ꓠꓴ ꓟꓶ ꓡꓳ꓿ ꓖꓳ ꓟ ꓡꓯꓼ ꓫꓴ ꓟꓽ ꓥ꓿ ꓖꓳ ꓟ ꓠꓬ ꓠꓴ ꓢꓯꓼ ꓕꓵꓼ ꓔ ꓟ ꓪꓽ ꓡꓰ ꓟꓲ ꓢꓯꓼ ꓟꓬ ꓟꓶ ꓠꓹ ꓟ ꓐꓱ ꓶ ꓮꓽ ꓟꓸ ꓟꓲ ꓢꓯꓼ ꓕꓵꓼ ꓟꓽ ꓐ ꓡ꓿ ꓟꓽ ꓐ ꓡ ꓟ ꓑꓶꓸ ꓓꓴ ꓢꓲ ꓒꓽ ꓬꓰ-ꓢꓴ ꓙꓲ-ꓢꓴ ꓪꓴ-ꓢ ꓡꓰ ꓣꓳ ꓔꓯ ꓖꓶ ꓡꓳ꓿ ꓢꓲ ꓒꓽ ꓬꓰ-ꓢꓴ ꓙꓲ-ꓢꓴ ꓣꓳ ꓔꓯ ꓖꓶ ꓡ ꓟ ꓠꓬ ꓪꓴ-ꓢ ꓬꓲ ꓣꓱꓽ ꓛꓰ ꓕꓱ ꓡꓱ ꓐꓯ ꓫꓵꓽ ꓥ ꓥ꓿ ꓡꓯꓼ ꓫꓴ ꓡꓰ ꓐꓰ ꓣꓳ ꓔꓯ ꓖꓶ ꓩꓴ ꓡ ꓟ ꓥꓳ꓿ ꓟꓶ ꓒꓵꓽ ꓠꓬꓲ ꓖꓶ ꓟ ꓶꓻ ꓟꓽ ꓥ꓿ ꓣꓳ ꓝꓴꓲ ꓙꓳ ꓢꓴ ꓬꓲ ꓔꓯ ꓕꓯ ꓡꓰ ꓬꓲ ꓣꓳ ꓔꓯ ꓠꓲꓹ ꓠꓵ ꓢꓲ ꓠꓬꓲ ꓬꓲ ꓤ ꓔꓲ ꓣꓳ ꓔꓯ ꓖꓶ ꓡꓳ꓿ ꓬꓲ ꓤ ꓔꓲ ꓟꓲ ꓬꓲ ꓚꓲ ꓛꓬ ꓢꓯꓼ ꓟꓬ ꓣꓳ ꓐꓱ ꓶ ꓖꓶ ꓗꓷꓳ꓿ ꓕꓱ ꓟ ꓠꓬ ꓣꓳ ꓔꓯ ꓠꓲꓹ ꓠꓵ ꓟ ꓑꓶꓸ ꓓꓴ ꓪꓴ-ꓢ ꓬꓲ ꓣꓱꓽ ꓛꓰ ꓣꓳ ꓔꓯ ꓟꓳꓸ ꓖꓶ ꓟ ꓖꓳ ꓟ ꓥꓳ꓿ ꓖꓳ ꓡꓱ ꓥ ꓟꓲ ꓖꓳ ꓕꓲ ꓕꓳ ꓗꓪ ꓬꓲ ꓪꓽ ꓟꓸ ꓟꓲ ꓟꓬꓽ ꓟꓬꓽ ꓣꓱꓽ ꓛꓰ ꓚ ꓢꓴ ꓠꓬ ꓖꓳ ꓗꓪ ꓠꓽ ꓗꓷꓳ꓿ ꓖꓳ ꓑꓳ ꓝꓸ ꓙꓰ ꓟ ꓗꓪ ꓮ ꓡꓲ ꓐꓯ ꓐꓯ ꓟ ꓬꓲ ꓪꓽ ꓟꓽ ꓵ ꓠꓬꓲ ꓠꓴ ꓪꓽ ꓵ ꓠꓬꓲ ꓚꓬꓴ ꓣꓳ ꓔꓯ ꓠꓬ ꓬꓲ ꓫꓵꓽ ꓚꓰꓼ ꓔ ꓟ ꓥ ꓡꓳ꓿ ꓫꓴꓹ ꓣꓱꓽ ꓟꓶ ꓟ ꓡ ꓞꓳ ꓕꓲ ꓪꓽ ꓒꓬꓱꓼ ꓡ ꓠꓬ ꓣꓱꓽ ꓛꓰ ꓟꓶ ꓗꓷ ꓢꓴ ꓕꓲ ꓣꓳ ꓙꓲ-ꓢꓴ ꓑꓶꓸ ꓓꓴ ꓚꓬꓴ ꓟꓶ ꓗꓷ ꓢꓴ ꓕꓲ ꓣꓳ ꓠꓬ ꓢꓲꓽ ꓫꓬ ꓟ ꓦ ꓡꓰ ꓔꓳꓹ ꓠꓷꓼ ꓗꓷꓳ꓿ ꓔꓳꓹ ꓠꓷꓼ ꓥ ꓐꓯ ꓟ ꓠꓬ ꓪꓴ-ꓢ ꓶꓽ ꓥꓳ꓾ ꓕꓱ ꓟ ꓠꓬ ꓪꓴ-ꓢ ꓬꓲ ꓤ ꓠꓱ ꓥꓳ ꓐꓯ ꓟ ꓢꓽ ꓗꓷ ꓔꓳ ꓫꓵꓽ ꓥ ꓥ꓿ ꓤ ꓟꓶ ꓡꓯꓸ ꓕꓲ ꓣꓳ ꓠꓬ ꓠꓲꓹ ꓒꓴ ꓗꓷ ꓕꓯ ꓟꓯꓸ ꓡꓯꓸ ꓒ ꓔꓯ ꓠꓲꓹ ꓒꓴ ꓗꓷ ꓠꓬ ꓙ ꓟꓳ ꓘꓶꓽ ꓖꓶ ꓗꓷ ꓠꓬ ꓖꓳ ꓟ ꓠꓬ ꓠꓲꓹ ꓐꓯ ꓕꓲ ꓣꓳ ꓔꓯ ꓠꓲꓹ ꓒꓴ ꓟꓽ ꓓ ꓥ꓿ ꓠꓲꓹ ꓐꓯ ꓕꓲ ꓣꓳ ꓟꓲ ꓝꓸ ꓟꓽ ꓓ꓿ ꓖꓳ ꓟ ꓠꓬ ꓮꓽ ꓟ ꓔꓯ ꓠꓲꓹ ꓒꓴ ꓔ ꓠꓬ ꓖꓳ ꓕꓲ ꓣꓳ ꓟ ꓔꓯ ꓝꓸ ꓠ ꓗꓹ꓿ ꓖꓳ ꓟ ꓡꓰ ꓐꓰ ꓥꓳ ꓙꓲ-ꓢꓴ ꓣꓳ ꓠꓯ ꓙꓲ-ꓢꓴ ꓔꓯ ꓝꓴꓲ ꓡꓰ ꓠꓹ ꓟ ꓐꓱ ꓶ ꓙꓲ-ꓢꓴ ꓣꓳ ꓐꓱ ꓶ ꓢꓯꓼ ꓟꓬ ꓖꓶ ꓗꓷ ꓟ ꓑꓶꓸ ꓓꓴ ꓬꓲ ꓔꓯ ꓝꓴꓲ ꓡꓰ ꓠꓹ ꓟ ꓣꓳ ꓠꓬ ꓬꓲ ꓔꓯ ꓙꓲ ꓗꓷ ꓢꓲ ꓠꓬꓲ ꓟꓽ ꓙꓲ ꓬꓰ ꓟ ꓮꓽ ꓙꓵ ꓗꓪ ꓐꓰ ꓝꓴꓲ ꓬꓰ ꓟ ꓮꓽ ꓙꓵ ꓗꓪ ꓐꓰ ꓬꓲ ꓫꓱꓹ ꓡꓶꓸ ꓩꓴ ꓗꓷ ꓢꓲ ꓓꓵꓽ ꓙ ꓒꓳꓹ ꓬꓲꓼ ꓡ ꓢꓲ ꓠꓬꓲ ꓙꓲ-ꓢꓴ ꓠꓯꓸꓼ ꓗꓪ ꓪꓴ-ꓢ ꓤ ꓠꓱ ꓥꓳ꓾ ꓫꓴꓹ ꓣꓴ ꓗꓷ ꓟ ꓡ ꓞꓳ ꓕꓲ ꓪꓽ ꓥꓳ꓾ ꓪꓴ-ꓢ ꓚꓱꓹ ꓗꓪ ꓚ ꓢꓴ ꓥꓳ꓾ ꓠꓬꓲ ꓟꓳꓻ ꓓꓴ ꓚꓱꓹ ꓗꓪ ꓫꓱꓽ ꓢꓴ ꓥꓳ꓾ ꓠꓯ ꓞꓲ ꓟ ꓗꓪ ꓫꓱꓽ ꓢꓴ ꓟꓽ ꓥ꓾ ꓝꓴꓲ ꓬꓰ ꓢꓴ ꓟꓽ ꓥ꓿ ꓣꓳ ꓔꓯ ꓖꓶ ꓔ ꓟ ꓣꓱꓽ ꓛꓰ ꓟꓲ ꓝꓴꓲ ꓬꓰ ꓠꓹ ꓟ ꓣꓱꓽ ꓛꓰ ꓟꓽ ꓥ꓿ ꓖꓳ ꓡꓱ ꓠꓬ ꓣꓳ ꓠꓬ ꓪꓴ-ꓢ ꓤ ꓠꓱ ꓥꓳ ꓐꓯ ꓟ ꓬꓲ ꓔꓳꓹ ꓠꓷꓼ ꓓꓴ ꓪꓴ-ꓢ ꓦ ꓣꓳ ꓔꓯ ꓖꓶ ꓔ꓿ ꓖꓳ ꓡꓱ ꓠꓬ ꓪꓴ-ꓢ ꓤ ꓠꓱ ꓥꓳ ꓐꓯ ꓟ ꓢꓷꓸ ꓡꓰ ꓐꓯ ꓠꓬ ꓪꓴ-ꓢ ꓤ ꓠꓱ ꓚꓱꓹ ꓮ ꓡꓲ ꓫꓱꓽ ꓠ ꓗꓹ꓾ ꓮꓸ ꓫꓵ ꓬꓰ ꓠ ꓗꓹ꓾ ꓮ ꓡꓲ ꓢꓯꓸ ꓔꓬ ꓠ ꓗꓹ꓾ ꓮ ꓡꓲ ꓫꓸ ꓕꓱ ꓠ ꓗꓹ꓾ ꓮ ꓡꓲ ꓞꓳ ꓙꓳ ꓠ ꓗꓹ ꓐꓯ ꓟ ꓮꓽ ꓙꓵ ꓟꓸ ꓟꓲ ꓗꓪ ꓙꓳ꓿ ꓕꓲ ꓐꓱ ꓠꓬ ꓟꓸ ꓟꓲ ꓣꓱꓽ ꓟꓽ ꓛꓵ ꓪꓴꓸ ꓙꓳ꓿ ꓢꓯꓼ ꓟꓬ ꓝꓸ ꓟꓶ ꓡꓰ ꓠꓬ ꓟꓸ ꓟꓲ ꓣꓱꓽ ꓟꓽ ꓛꓵ ꓪꓴꓸ ꓙꓳ꓿ ꓟꓸ ꓟꓲ ꓕꓱ ꓟ ꓠꓬ ꓢꓯꓼ ꓟꓬ ꓝꓸ ꓟꓶ ꓢꓴ꓾ ꓢꓯꓼ ꓟꓬ ꓝꓸ ꓟꓶ ꓟ ꓚꓱꓹ ꓗꓪ ꓫꓱꓽ ꓔꓬ ꓢꓴ ꓖꓳ ꓕꓲ ꓣꓳ ꓠꓬ ꓮ ꓡꓲ ꓞꓳ ꓙꓳ ꓠ ꓗꓹ꓾ ꓮ ꓡꓲ ꓫꓸ ꓕꓱ ꓠ ꓗꓹ꓾ ꓢꓲ ꓒꓽ ꓟꓬꓱꓽ ꓗꓪ ꓮ ꓡꓲ ꓢꓯꓼ ꓕꓵꓼ ꓠ ꓗꓹ꓾ ꓢꓲ ꓒꓽ ꓐꓱ ꓶ ꓮ ꓡꓲ ꓢꓯꓸ ꓔꓬ ꓠ ꓗꓹ ꓐꓯ ꓟ ꓟꓸ ꓗꓷ ꓔꓳ ꓫꓵꓽ ꓟꓸ ꓟꓲ ꓥ꓿ ꓘꓴ ꓜꓲ ꓞꓳ ꓔꓯ ꓟꓸ ꓖꓶ ꓔꓳ ꓫꓵꓽ ꓥ꓾ ꓪꓴ-ꓢ ꓤ ꓠꓱ ꓐꓴ ꓔꓯ ꓟꓸ ꓖꓶ ꓔꓳ ꓫꓵꓽ ꓥ꓿ ꓖꓳ ꓡꓱ ꓠꓬꓲ ꓟꓸ ꓟꓲ ꓮꓽ ꓢꓳ ꓕꓯ ꓟ ꓫꓵꓽ ꓝꓲꓸ ꓦꓲ ꓝꓲꓸ ꓗꓴ ꓝꓲꓸ ꓙꓳ ꓑꓳꓸ ꓵ ꓙꓰ ꓥꓳ ꓐꓯ ꓠꓬ ꓣꓳ ꓔꓯ ꓠꓬ ꓙꓲ-ꓢꓴ ꓠꓯꓸꓼ ꓗꓪ ꓚꓰꓼ ꓔ ꓟ ꓥ ꓡꓳ꓿ ꓙꓲˍ ꓟ ꓟꓬꓱꓽ ꓥ ꓕ ꓑꓳꓸ ꓬꓰ ꓠꓹ ꓟ ꓚꓰꓼ ꓔ ꓟ ꓥ ꓡꓳ ꓣꓳ꓿ ꓠꓲꓹ ꓟꓶ ꓠꓱ ꓕꓯ ꓡꓰ ꓬꓲ ꓚꓰꓸ ꓪꓴꓸ ꓕꓯ ꓡꓰ ꓪꓴ-ꓢ ꓡꓰ ꓓꓶꓽ ꓔ ꓟ ꓚꓴꓽ ꓬꓰ ꓥꓳ꓿ ꓖꓳ ꓡꓱ ꓐꓯ ꓔ ꓝꓴꓲ ꓬꓰ ꓠꓹ ꓟ ꓣꓳ ꓔꓯ ꓫꓴꓹ ꓔ ꓟ ꓥ꓾ ꓝꓴꓲ ꓬꓰ ꓠꓹ ꓟ ꓣꓱꓽ ꓛꓰ ꓖꓶ ꓔ ꓫꓵꓽ ꓖꓶ ꓟꓽ ꓥ꓿ ꓪꓴ-ꓢ ꓬꓲ ꓣꓱꓽ ꓛꓰ ꓠꓬ ꓣꓳ ꓠꓬ ꓝꓴꓲ ꓟꓽ ꓬꓰ ꓠꓹ ꓟ꓾ ꓝꓴꓲ ꓬꓰ ꓟ ꓬꓲ ꓫꓱꓹ ꓔꓯ ꓡꓳꓺ ꓗꓷ ꓠꓹ ꓟ꓾ ꓝꓴꓲ ꓬꓰ ꓟ ꓬꓲ ꓫꓱꓹ ꓔꓯ ꓫꓵꓻ ꓝꓲ ꓠꓹ ꓟ꓾ ꓕꓯꓼ ꓔꓶꓸ ꓗꓷ ꓠꓹ ꓟ꓾ ꓙꓲ-ꓢꓴ ꓠꓯꓸꓼ ꓗꓪ ꓢꓯꓼ ꓟꓬ ꓫꓵꓼ ꓗꓪ ꓢꓯꓸ ꓔꓬ ꓠꓹ ꓟ꓿ ꓖꓳ ꓡꓱ ꓢꓲ ꓠꓬꓲ ꓙꓲ-ꓢꓴ ꓔꓯ ꓣꓱꓽ ꓙ ꓠꓹ ꓟ ꓣꓳ ꓔꓯ ꓬꓲ ꓫꓵꓼ ꓚꓰꓼ ꓔꓳ ꓫꓵꓽ ꓥ꓿ ꓖꓳ ꓡꓱ ꓐꓯˍ ꓡꓳ꓿ ꓖꓳ ꓡꓱ ꓠꓬꓲ 1 ꓘꓳ-ꓡꓲ-ꓕꓴ ꓕꓳ ꓶ 1 ꓕꓱ 4 ꓝꓲ ꓗꓪ ꓕꓱ ꓡꓱ ꓐꓯˍ ꓥ꓿ ꓒꓳ-ꓡꓳ ꓡꓰ ꓐꓯ ꓔ ꓟ ꓥ꓿ 1 ꓘꓳ-ꓡꓲ-ꓕꓴ ꓕꓳ ꓶ 1 ꓕꓱ 4 ꓝꓲ ꓗꓪ ꓙꓲ-ꓢꓴ ꓬꓰ-ꓢꓴ ꓠꓯꓸꓼ ꓗꓪ ꓠꓴ ꓪꓽ ꓔꓯ ꓖꓶ ꓔ ꓟ ꓪꓴ-ꓢ ꓬꓲ ꓣꓱꓽ ꓛꓰ ꓑꓶꓸ ꓓꓴ ꓥꓪ ꓠꓬ ꓮ ꓕꓯˍ ꓟꓲ ꓠꓴ ꓪꓽ ꓑꓶꓸ ꓓꓴ ꓪꓴ-ꓢ ꓔꓯ ꓫꓸ ꓟꓴˍ ꓡꓳ꓿ ꓪꓴ-ꓢ ꓬꓲ ꓣꓱꓽ ꓛꓰ ꓠꓴ ꓪꓽ ꓔꓯ ꓖꓶ ꓔ ꓥ ꓓꓴ꓿ ꓙꓲ-ꓢꓴ ꓬꓰ-ꓢꓴ ꓠꓯꓸꓼ ꓗꓪ ꓖꓶ ꓔ ꓥ ꓓꓴ꓿ ꓖꓳ ꓡꓱ ꓠꓬꓲ ꓣꓱꓽ ꓛꓰ ꓕꓯꓽ ꓢꓲ ꓗꓪ ꓣꓱꓽ ꓛꓰ ꓐꓯˍ ꓟ ꓟꓸ ꓟꓲ ꓝꓲˍ ꓟꓲ ꓙꓳ ꓥ꓿ ꓔꓯ ꓗꓪ ꓣꓳ ꓔꓯ ꓣꓱꓽ ꓛꓰ ꓙꓲ-ꓢꓴ ꓠꓯꓸꓼ ꓗꓪ ꓖꓶ ꓔ ꓥ ꓐꓯˍ ꓟ ꓠꓬ ꓫꓴꓹ ꓣꓴ ꓟꓶ ꓢꓴ ꓡ ꓞꓳ ꓕꓲ ꓣꓳ ꓮ ꓡꓲ ꓞꓳ ꓙꓳ ꓠꓹ ꓟ ꓣꓳ ꓔꓯ ꓚꓱꓹ ꓟꓳꓸ ꓖꓶ ꓢꓴ꓾ ꓣꓳ ꓔꓯ ꓟꓸ ꓖꓶ ꓑꓱꓺ ꓖꓶ ꓢꓴ꓾ ꓫꓬꓹ ꓔꓱꓹ ꓖꓶ ꓢꓴ ꓖꓶ ꓔ ꓟ ꓔꓯ ꓐꓯˍ꓿ ꓟꓲ ꓟꓲ ꓠꓬ ꓢꓲꓽ ꓫꓬ ꓟ ꓦ ꓔꓯ ꓐꓯ ꓬꓰ꓿ ꓪꓴ-ꓢ ꓡꓰ ꓣꓳ ꓔꓯ ꓬꓰ-ꓢꓴ ꓖꓶ ꓡ ꓟ ꓢꓯꓼ ꓟꓬ꓾ ꓬꓰ-ꓢꓴ ꓡꓰ ꓣꓳ ꓔꓯ ꓢꓯꓼ ꓟꓬ ꓖꓶ ꓡ ꓟ ꓣꓳ ꓐꓱ ꓶ ꓫꓵꓻ ꓙ ꓗꓷ ꓟ ꓟꓲ ꓣꓱꓽ ꓛꓰ ꓥꓳ꓿ ꓣꓱꓽ ꓛꓰ ꓕꓱ ꓟ ꓔꓯ ꓘꓴꓻ ꓣꓴ ꓟꓶ ꓢꓴ ꓕꓲ ꓣꓳ ꓠꓬ ꓮ ꓡꓲ ꓞꓳ ꓙꓳ ꓠ ꓗꓹ꓾ ꓮ ꓡꓲ ꓢꓯꓸ ꓔꓬ ꓠ ꓗꓹ꓾ ꓣꓳ ꓔꓯ ꓝꓴꓲ ꓠꓯꓸꓼ ꓗꓪ ꓟꓽ ꓫꓱꓽ ꓠꓹ ꓟ ꓣꓳ ꓔꓯ ꓔꓱꓹˍ ꓟ ꓚꓱꓹ ꓖꓴ ꓟꓳꓸ ꓖꓶ ꓢꓴ꓾ ꓪꓴ-ꓢ ꓬꓲ ꓦ ꓟꓸ ꓖꓶ ꓢꓴ꓾ ꓬꓲꓻ ꓙ ꓢꓴ꓾ ꓠꓲꓹ ꓗꓳ ꓖꓶ ꓢꓴ ꓣꓳ ꓔꓯ ꓖꓶ ꓔ ꓟ ꓡ ꓞꓳ ꓫꓵꓼ ꓣꓳ ꓗꓪ ꓫꓱꓽ ꓐ ꓡ ꓠꓹ ꓟ ꓣꓳ ꓔꓯ ꓖꓶ ꓔ ꓟ ꓠꓬ ꓢꓲꓽ ꓫꓬ ꓟ ꓦ꓿ ꓪꓴ-ꓢ ꓡꓰ ꓔꓳꓹ ꓠꓷꓼ ꓔ ꓕꓱ ꓟ ꓠꓬ ꓪꓴ-ꓢ ꓤ ꓠꓱ ꓥꓳ꓾ ꓠꓲꓽ ꓤ ꓠꓱ ꓟꓽ ꓥ꓾ ꓝꓴꓲ ꓬꓰ ꓢꓴ ꓟꓽ ꓥ꓿ ꓕꓱ ꓡꓱ ꓐꓯˍ ꓟ ꓬꓲ ꓢꓷꓸ ꓡꓰ ꓓꓴ ꓣꓳ ꓔꓯ ꓔꓳꓹ ꓠꓷꓼ ꓗꓷ ꓗꓸ ꓠꓯ ꓔꓳꓹ ꓠꓷꓼ ꓗꓷ ꓢꓴ ꓖꓳ ꓕꓲ ꓪꓽ ꓔꓯ ꓔꓳꓹ ꓠꓷꓼ ꓔ ꓟ ꓢꓲꓽ ꓫꓬ ꓟ ꓦ ꓖꓳ ꓕꓲ ꓪꓽ ꓡꓰ ꓖꓳ ꓕꓲ ꓣꓳ ꓡꓰ ꓡꓯꓼ ꓫꓴ ꓖꓶ ꓡ꓿ ꓪꓴ-ꓢ ꓔꓯ ꓣꓱꓽ ꓙ ꓠꓹ ꓟ ꓙꓲˍ ꓟ ꓟꓬꓱꓽ ꓬꓰ ꓠꓹ ꓟ ꓣꓳ ꓔꓯ ꓡꓯꓼ ꓫꓴ ꓖꓶ ꓡ꓿ ꓘꓴ ꓜꓲ ꓞꓳ ꓗꓪ ꓟ ꓡ ꓞꓳ ꓕꓲ ꓣꓳ ꓡꓰ ꓕꓲ ꓣꓳ ꓔꓯ ꓖꓶ ꓔ ꓥꓳ꓿ ꓮꓽ ꓟ ꓔꓯ ꓮ ꓡꓲ ꓫꓵꓽ ꓡꓯꓼ ꓫꓴ ꓖꓶ ꓔ ꓠꓬ ꓡꓯꓼ ꓫꓴ ꓖꓳ ꓟ ꓣꓱꓽ ꓢꓲ ꓪꓴ-ꓢ ꓔꓯ ꓣꓱꓽ ꓙ ꓠ ꓗꓹ꓿ ꓖꓳ ꓟ ꓠꓬ ꓪꓴ-ꓢ ꓬꓲ ꓣꓱꓽ ꓛꓰ ꓡꓯꓼ ꓫꓴ ꓥ꓿ ꓕꓱ ꓡꓱ ꓐꓯ ꓫꓵꓽ ꓥꓳ꓿ ꓖꓳ ꓡꓱ ꓠꓬꓲ ꓝꓲ ꓓꓴ ꓒꓳ-ꓡꓳ ꓡꓰ ꓣꓱꓽ ꓛꓰ ꓔꓯ ꓟꓳꓸ ꓮꓽ ꓟꓬꓸ ꓐꓯ ꓗꓷ ꓔ꓿ ꓝꓲ ꓓꓴ ꓒꓳ-ꓡꓳ ꓡꓰ ꓐꓳ ꓔ ꓟ ꓕꓳ ꓶ ꓗꓪ ꓡꓳꓸ ꓠꓬꓲ ꓕꓯ 129 ꓧꓪꓹ ꓣꓱꓽ ꓛꓰ ꓐꓯˍ ꓟ ꓕꓱ ꓡꓱ ꓐꓳ ꓔ꓿ ꓣꓱꓽ ꓛꓰ ꓐꓯˍ ꓟ ꓕꓱ ꓕꓲ ꓘꓶꓽ ꓠꓬ ꓘ-ꓣꓲ-ꓢ꓾ ꓘ-ꓣꓲ-ꓢ ꓐꓯ ꓗꓪ ꓚꓳ ꓡ ꓥ ꓥ꓿ ꓘ-ꓣꓲ-ꓢ ꓐꓯˍ ꓟ ꓠꓬ ꓐꓯ ꓘꓶꓽ ꓕꓱ ꓕꓲ ꓘꓶꓽ ꓠꓬ ꓒꓳ-ꓡꓳ ꓡꓰ ꓟꓽ ꓣꓱꓽ ꓧꓶꓸ ꓕꓯ ꓘꓶꓽ ꓫꓵꓽ ꓫꓵꓽ ꓕꓳ ꓶ ꓗꓪ ꓒꓳ-ꓡꓳ ꓡꓰ ꓟꓽ ꓐꓳ ꓧꓶꓸ ꓕꓯ ꓣꓳ-ꓟ ꓡ ꓞꓳ꓾ ꓦꓲ-ꓡꓲ ꓡ ꓞꓳ꓾ ꓦꓲ-ꓡꓲ ꓥꓳꓽ ꓫꓸ ꓕꓱ ꓢꓴ ꓐꓴ꓾ ꓟꓽ ꓦ ꓡꓱ ꓢꓴ ꓐꓴ ꓣꓱꓽ ꓔꓬ ꓟ ꓐꓯ ꓘꓶꓽ ꓕꓲ ꓘꓶꓽ ꓥ꓿ ꓐꓯ ꓘꓶꓽ ꓖꓳ ꓕꓲ ꓘꓶꓽ ꓠꓬ ꓫꓵꓽ ꓥ ꓐꓯ ꓕꓯ ꓪꓴ-ꓢ꓾ ꓪꓴ-ꓢ ꓔꓯ ꓟꓽ ꓢꓷꓸ ꓢꓴˍ ꓟꓲ ꓪꓴ-ꓢ ꓐꓯ ꓗꓴˍ ꓥ ꓥ꓿ ꓣꓳ ꓡꓲ ꓢꓴ ꓖꓶ ꓪꓴ-ꓢ ꓟꓽ ꓦ ꓡꓱ ꓖꓶ ꓪꓴ-ꓢ ꓐꓯ ꓗꓴˍ꓿ ꓬꓲ ꓪꓽ ꓪꓴ-ꓢ ꓥ ꓡꓳ ꓐꓰ ꓙꓲˍ ꓟ ꓢꓲ ꓖꓳ ꓟ ꓡꓰ ꓐ ꓡ ꓟ ꓡꓯꓼ ꓫꓴ ꓕꓲ ꓫꓵꓽ꓾ ꓣꓱꓽ ꓛꓰ ꓕꓲ ꓫꓵꓽ ꓟꓳꓸ ꓖꓶ ꓡ꓿ ꓢꓯꓼ ꓟꓽ ꓙꓳ ꓢꓴ ꓕꓲ ꓪꓽ ꓔꓯ ꓢꓯꓼ ꓙꓳ ꓡ ꓝꓲ꓾ ꓙꓽ ꓗꓴꓸ ꓠꓲꓹ ꓟꓽ ꓙꓳ ꓢꓴ ꓕꓲ ꓪꓽ ꓔꓯ ꓙꓽ ꓗꓴꓸ ꓠꓲꓹ ꓙꓳ ꓡ ꓝꓲ꓾ ꓮꓸ ꓫꓵˍ ꓟꓲ ꓬꓰ ꓟꓽ ꓗꓴꓸ ꓢꓴ ꓕꓲ ꓪꓽ ꓔꓯ ꓬꓲ ꓫꓵꓽ ꓬꓲ ꓙꓵꓽ ꓬꓰ ꓗꓴꓸ ꓡ ꓝꓲ꓾ ꓟꓽ ꓢꓳ ꓥ ꓟꓲ ꓬꓰ ꓗꓴꓸ ꓡ ꓝꓲ꓾ ꓠꓲꓹ ꓟ ꓗꓪ ꓓꓵꓽ ꓙꓽ ꓟꓶ ꓡ ꓝꓲ꓾ ꓕꓱ ꓡꓱ ꓗꓹ ꓟ ꓠꓬ ꓖꓶ-ꓣꓷ-ꓢ ꓣꓱꓽ ꓛꓰ ꓘ-ꓣꓲ-ꓢ ꓐꓯˍ ꓟ ꓕꓱ ꓟ ꓔꓯ ꓐꓯˍ ꓟ ꓦ ꓡꓱ ꓢꓴ ꓕꓱ ꓡꓱ ꓣꓱꓽ ꓫꓵꓽ ꓥ꓿ ꓖꓳ ꓡꓱ ꓠꓬ ꓖꓳ ꓟ ꓠꓬ ꓣꓳ ꓔꓯ ꓬꓲ ꓫꓵꓼ ꓕꓲ ꓣꓳ ꓑꓶꓸ ꓡꓰ ꓝꓲˍ ꓟ꓾ ꓢꓯꓼ ꓪꓽ ꓬꓲ ꓫꓵꓼ ꓟꓶ ꓡꓰ ꓝꓲˍ ꓟ꓾ ꓢꓷꓸ ꓠꓲꓹ ꓬꓲ ꓫꓵꓼ ꓖꓶ ꓡ ꓟ꓾ ꓙꓽ ꓗꓴꓸ ꓠꓲꓹ ꓬꓲ ꓫꓵꓼ ꓖꓶ ꓡ ꓟ꓾ ꓢꓴ ꓟꓽ ꓬꓰ ꓗꓴꓸ ꓔꓳ ꓫꓵꓽ ꓬꓰ ꓗꓴꓸ ꓡ ꓟ꓾ ꓢꓴ ꓟꓽ ꓢꓷꓸ ꓔꓳ ꓫꓵꓽ ꓢꓷꓸ ꓡ ꓟ꓾ ꓢꓯꓼ ꓟꓽ ꓙꓳ ꓢꓴ ꓕꓲ ꓣꓳ ꓢꓯꓼ ꓙꓳ ꓡ ꓟ꓾ ꓟꓽ ꓓ ꓒ ꓕꓲ ꓪꓽ ꓟ ꓓ ꓒ ꓒꓬꓱꓼ ꓡ ꓟ꓾ ꓬꓲ ꓫꓵꓼ ꓕꓱ ꓡꓱ ꓑꓶꓸ ꓡꓰ ꓝꓲˍ ꓥ꓿ ꓧꓪꓽ ꓒꓴ ꓥꓳ ꓐꓯ ꓕꓯ ꓕ-ꓣꓷ-ꓢ-ꓩꓴ-ꓟ ꓣꓳ ꓔꓯ ꓬꓲ ꓫꓵꓼ ꓕꓲ ꓣꓳ ꓕꓱ ꓡꓱ ꓑꓶꓸ ꓡꓰ ꓝꓲˍ ꓫꓵꓽ꓿ ꓖꓳ ꓟ ꓠꓬ ꓣꓱꓽ ꓛꓰ ꓟꓶ ꓢꓴ ꓐꓯˍ ꓫꓵꓽ꓿ ꓟꓽ ꓦ ꓡꓱ ꓢꓴ ꓘꓴꓽ ꓗꓪ ꓣꓱꓽ ꓔꓬ ꓟ꓿ ꓖꓳ ꓡꓱ ꓠꓬ ꓣꓳ ꓬꓰ ꓟꓽ ꓗꓴꓸ ꓔ ꓟ ꓣꓳ ꓬꓰ ꓗꓴꓸ ꓡ꓾ ꓣꓳ ꓟꓽ ꓢꓷꓸ ꓟ ꓣꓳ ꓢꓷꓸ ꓗꓴꓸ ꓡ꓿ ꓣꓳ ꓔꓯ ꓫꓵꓼ ꓓꓵꓽ ꓙ ꓟꓶ ꓟꓶˍ ꓡꓰ ꓕꓲ ꓫꓵꓼ ꓑꓶꓸ ꓡꓰ ꓝꓲˍ ꓐꓷˍ ꓠꓬ ꓣꓱꓽ ꓛꓰ ꓟꓶ ꓢꓴ ꓐꓯˍ ꓫꓵꓽ꓿ ꓣꓱꓽ ꓛꓰ ꓟꓶ ꓗꓷ ꓢꓴ ꓕꓲ ꓪꓽ ꓘ-ꓣꓲ-ꓢ ꓟꓶ ꓗꓷ ꓢꓴ ꓕꓲ ꓪꓽ ꓠꓬ ꓧꓶꓸ ꓕꓯ ꓟ ꓔꓯ ꓟꓽ ꓫꓱꓸ꓿ ꓟꓽ ꓟꓶ ꓕꓯ ꓟ ꓜꓶꓻ ꓦꓬꓼ ꓠꓬꓲ ꓔꓯ ꓟꓽ ꓫꓱꓸ꓿ ꓟꓽ ꓟꓶ ꓢꓰꓽ ꓕꓯ ꓟ ꓬꓲ ꓞꓳ ꓙꓳˍ ꓟ ꓔꓯ ꓟꓲ ꓟꓽ ꓫꓱꓸ꓿ ꓬꓲ ꓫꓵꓼ ꓕꓲ ꓣꓳ ꓓꓵꓽ ꓙ ꓟꓶ ꓟꓶˍ ꓬꓲ ꓫꓵꓼ ꓕꓲ ꓟ ꓑꓶꓸ ꓡꓰˍ ꓟ ꓕꓲ ꓟ ꓔꓯ ꓐꓯˍ ꓥ꓿ ꓖꓳ ꓡꓱ ꓠꓬ ꓧꓶꓸ ꓕꓯ ꓟꓽ ꓬꓰ ꓗꓴˍ ꓟ ꓬꓰ ꓗꓴˍ ꓟ ꓬꓰ ꓟꓳꓸ ꓖꓶ꓿ ꓫꓸ ꓕꓱ ꓟꓽ ꓗꓴˍ ꓟ ꓫꓸ ꓕꓱ ꓟꓳꓸ ꓖꓶ꓿ ꓖꓳ ꓟ ꓠꓬ ꓓꓲ-ꓟꓳ-ꓢ-ꓔꓬ-ꓫꓲ ꓬꓰ ꓟꓳꓸ ꓖꓶˍ ꓟ꓿ ꓪꓴ-ꓢ ꓣꓱꓽ ꓛꓰ ꓕꓱ ꓟ ꓮ ꓡꓲ ꓟꓳꓸ ꓖꓶ ꓠ ꓗꓹ꓿ ꓠꓴ ꓠꓬ ꓪꓴ-ꓢ ꓣꓱꓽ ꓛꓰ ꓟꓶ ꓗꓷ ꓐꓯ ꓠꓬ ꓟꓶ ꓗꓷ ꓢꓯꓼ ꓟꓬ ꓝꓸ ꓟꓶ ꓗꓷ ꓢꓯꓼ ꓟꓬ ꓒꓲꓼ ꓬꓰ ꓟꓽ ꓓꓳ꓿ ꓮꓸ ꓫꓵ ꓬꓰˍ ꓟꓲ ꓝꓴꓲ ꓟꓽ ꓥ ꓕꓱ ꓡꓱ ꓐꓯˍ ꓟ ꓠꓬ ꓟꓸ ꓟꓲ ꓗꓪ ꓟꓽ ꓙꓳ꓿ ꓞꓳ ꓤ ꓓꓵꓽ ꓙ ꓚꓱꓹ ꓕꓱ ꓡꓱ ꓟꓸ ꓢꓴ ꓮꓽ ꓘꓶꓸ ꓙꓳ꓿ ꓟꓽ ꓙꓽ ꓜꓲꓼ ꓟ ꓑꓶꓸ ꓓꓴ ꓬꓲ ꓓꓵꓽ ꓙ ꓪ ꓡꓰ ꓟꓸ ꓔꓬ ꓫꓵꓽ꓿ ꓟꓸ ꓟꓲ ꓗꓪ ꓖꓳ ꓡꓱ ꓟꓽ ꓐꓯ ꓗꓷ ꓔ꓿ ꓟꓸ ꓟꓲ ꓗꓪ ꓠꓬ ꓠꓴ ꓠꓬ ꓣꓱꓽ ꓛꓰ ꓟꓶ ꓗꓷ ꓢꓴ ꓕꓲ ꓣꓳ ꓥꓳ ꓐꓯ ꓠꓬ ꓪꓴ-ꓢ ꓗꓪ ꓐꓰ ꓡꓻˍ ꓟ ꓣꓱꓽ ꓛꓰ꓾ ꓪꓴ-ꓢ ꓗꓪ ꓐꓰ ꓡꓻˍ ꓟ ꓢꓯꓼ ꓪꓽ꓾ ꓪꓴ-ꓢ ꓗꓪ ꓐꓰ ꓡꓻˍ ꓟ ꓪꓽ ꓠꓬꓲˍ ꓟ꓾ ꓫꓱꓸ ꓤˍ ꓟ꓾ ꓙꓽ ꓗꓴˍ ꓟ ꓕꓱ ꓟ ꓟꓶ ꓗꓷ ꓢꓴ ꓕꓲ ꓣꓳ ꓥꓳ ꓐꓯ ꓠꓬ ꓪꓴ-ꓢ ꓬꓲ ꓫꓱꓹ ꓕꓱ ꓟ ꓠꓴ ꓗꓪ ꓐꓰ ꓬꓰ ꓟꓳꓸ ꓖꓶ ꓓꓳ ꓡ ꓠ ꓗꓹ꓿ ꓫꓸ ꓕꓱˍ ꓥ ꓟꓲ ꓪꓴ-ꓢ ꓬꓲ ꓫꓱꓹ ꓟꓳꓸ ꓖꓶ ꓓꓳ ꓡ ꓠ ꓗꓹ꓿ ꓞꓳ ꓙꓳˍ ꓥ ꓟꓲ ꓪꓴ-ꓢ ꓬꓲ ꓫꓱꓹ ꓟꓳꓸ ꓖꓶ ꓓꓳ ꓡ ꓠ ꓗꓹ꓿ ꓖꓳ ꓡꓱ ꓕꓯ ꓢꓲ ꓡꓰ ꓠꓴ ꓠꓬ ꓬꓲ ꓫꓵꓼ ꓑꓶꓸ ꓡꓰ ꓟ ꓕꓲ ꓪꓽ ꓥꓳ꓾ ꓣꓱꓽ ꓛꓰ ꓟꓶ ꓗꓷ ꓟ ꓡ ꓞꓳ ꓕꓲ ꓪꓽ ꓥꓳ꓿ ꓕꓱ ꓡꓱ ꓐꓯˍ ꓟ ꓟꓳꓸ ꓖꓶ ꓓꓳ ꓡ ꓫꓵꓽ ꓥ꓿ ꓖꓳ ꓠꓬ ꓪꓴ-ꓢ ꓤ ꓠꓱ ꓪꓴ-ꓢ ꓡꓰ ꓔꓳꓹ ꓠꓷꓼ ꓗꓷ ꓙꓲ-ꓢꓴ ꓡꓰ ꓫꓱꓹ ꓣꓴ ꓗꓷ ꓟ ꓡ ꓞꓳ ꓥꓳ ꓐꓯ ꓠꓬ ꓠꓬꓲ ꓟꓳꓻ ꓓꓴ ꓚꓱꓹ ꓗꓪ ꓓꓵꓽ ꓙꓽ ꓟꓶ ꓟꓶˍ ꓡꓰ ꓧꓶꓸ ꓕꓯ ꓕꓯ ꓠꓴ ꓝꓴꓲ ꓠꓯꓸꓼ ꓗꓪ ꓔꓬ ꓕꓯ ꓟꓽ ꓞꓳ ꓙꓳ ꓔꓬ ꓟ ꓟꓽ ꓬꓰ ꓔꓬ ꓟ ꓡꓰ ꓐꓰ ꓬꓲ ꓫꓵꓼ ꓕꓲ ꓣꓳ ꓑꓶꓸ ꓡ ꓢꓲ ꓠꓬꓲ ꓖꓳ ꓕꓯ ꓟ ꓬꓲ ꓫꓱꓹ ꓮꓽ ꓙꓵ ꓠꓽ ꓩꓴ ꓗꓷꓳ꓿ ꓮ ꓟꓶ ꓠꓬ ꓬꓲ ꓫꓵꓼ ꓕꓲ ꓣꓳ ꓓꓵꓽ ꓙꓽ ꓟꓶ ꓟꓶˍ ꓡꓰ ꓕꓱ ꓡꓱ ꓑꓶꓸ ꓡꓰ ꓥꓳ ꓐꓯ ꓠꓬ ꓣꓱꓽ ꓛꓰ ꓟꓶ ꓗꓷ ꓢꓴ ꓕꓲ ꓪꓽ ꓥ ꓫꓵꓽ꓿ ꓣꓱꓽ ꓛꓰ ꓠꓯꓸꓼ ꓗꓪ ꓢꓯꓸ ꓔꓬ ꓢꓴ ꓕꓲ ꓣꓳ ꓥ ꓫꓵꓽ꓿ ꓣꓱꓽ ꓛꓰ ꓠꓯꓸꓼ ꓗꓪ ꓞꓳ ꓙꓳ ꓔꓬ ꓢꓴ ꓕꓲ ꓪꓽ ꓥꓳ꓿ ꓣꓱꓽ ꓛꓰ ꓔꓯ ꓢꓲ ꓟ ꓣꓱꓽ ꓛꓰ ꓐꓯ ꓠꓬ ꓣꓱꓽ ꓛꓰ ꓬꓰ-ꓢꓴ ꓗꓪ ꓐꓰ ꓣꓳ ꓟꓶ ꓗꓷꓳ꓾ ꓪꓴ-ꓢ ꓗꓪ ꓐꓰ ꓣꓳ ꓟꓶ ꓗꓷꓳ꓾ ꓢꓲꓽ ꓫꓬ ꓟ ꓦ ꓗꓪ ꓟꓲ ꓣꓳ ꓟꓶ ꓗꓷꓳ꓿ ꓟꓶ ꓗꓷ ꓕꓯ ꓣꓱꓽ ꓛꓰ ꓕꓱ ꓟ ꓣꓳ ꓗꓪ ꓐꓰ ꓐꓲ ꓡꓶꓽ ꓡꓰ ꓝꓲ ꓠ ꓗꓹ ꓥ ꓐꓯ ꓫꓵ꓿ ꓐꓲ ꓡꓶꓽ ꓡꓰ ꓐꓯ ꓕꓯ ꓣꓳ ꓣꓱꓽ ꓛꓰ ꓣꓳ ꓠꓯꓸꓼ ꓗꓪ ꓣꓱꓽ ꓛꓰ ꓐꓲ ꓞꓹ ꓐꓯˍ ꓟ ꓠꓬ ꓬꓲꓻ ꓟꓲꓽ ꓗꓪ ꓐꓰ ꓫꓸ ꓕꓱ ꓟꓲꓽ ꓗꓪ ꓐꓰ ꓞꓳ ꓙꓳ ꓟꓲꓽ ꓗꓪ ꓐꓰ ꓟꓳꓸ ꓖꓶ ꓓꓳ ꓡ ꓝꓲ ꓕꓱ ꓡꓱ ꓐꓯˍ ꓟ ꓔꓯ ꓐꓯˍ ꓥ꓿ ꓖꓳ ꓡꓱ ꓠꓬ ꓔꓯ ꓥꓳꓽ ꓐꓯˍ ꓕꓯ ꓟꓳ-ꓫꓲ ꓔꓯ ꓡꓳꓸ ꓠꓬꓲ ꓟꓳ-ꓫꓲ ꓬꓲ ꓪꓴꓸ ꓕꓯ ꓬꓲ-ꓙꓲ ꓡ ꓞꓳ ꓕꓲ ꓣꓳ ꓔꓯ ꓡꓰ ꓔꓲ ꓢꓰꓼ ꓗꓷꓳ꓿ ꓔꓲ ꓢꓰꓼ ꓗꓷ ꓢꓲ ꓧꓶꓽ ꓛꓲ ꓠꓯꓸ ꓘꓪ ꓔꓵ ꓗꓷꓳ꓿ ꓗꓸ ꓠꓯꓸ ꓕꓲ ꓦꓬꓼ ꓖꓰ ꓕꓯ ꓬꓲ-ꓢꓷ-ꓡꓰ ꓡ ꓞꓳ ꓠꓬꓲꓽ ꓣꓳ ꓓꓶꓽ ꓡꓯꓽ ꓘꓳ ꓔꓬ ꓟ ꓑꓶꓸ ꓓꓴ ꓟꓽ ꓓꓶꓽ ꓡꓯꓽ ꓘꓳ ꓠꓽ ꓟ ꓘꓶꓸ ꓖꓶˍ ꓘꓶꓸ ꓖꓶˍ ꓟꓲ ꓮ ꓡꓲ ꓐꓯˍ ꓐꓯˍ ꓕꓯ ꓮꓽ ꓟꓲ ꓕꓯ ꓠꓴ ꓬꓲ-ꓙꓲ ꓡ ꓞꓳ ꓔꓯ ꓔꓲ ꓢꓰꓼ ꓗꓷ ꓟ ꓡꓰ ꓐꓰ ꓥꓪ ꓠꓴ ꓔꓯ ꓟꓲ ꓔꓲ ꓢꓰꓼ ꓗꓷ ꓠꓽ ꓟ ꓠꓴ ꓓꓵꓽ ꓙˍ ꓡ꓿ ꓠꓴ ꓔꓯ ꓫꓵꓽ ꓘꓶꓽ ꓢ ꓟ ꓡꓰ ꓗꓷ ꓔ ꓡ꓿ ꓕꓱ ꓡꓱ ꓐꓯˍ ꓕꓯ ꓐꓯ ꓘꓶꓽ ꓕꓱ ꓕꓲ ꓘꓶꓽ ꓟ ꓔꓯ ꓬꓲ ꓙꓳ ꓟ ꓑꓶꓸ ꓓꓴ ꓪ ꓔꓲ ꓒ ꓖꓶ ꓢꓷꓸ ꓡꓯꓽ ꓥꓳ꓿ ꓚꓵ ꓚꓵ ꓐꓯˍ ꓕꓯ ꓟꓳ-ꓫꓲ ꓠꓬ ꓪ ꓔꓲ ꓬꓰ ꓠꓽ ꓟ ꓙꓵꓽ ꓪ ꓙꓳ ꓫꓵꓽ ꓕꓲ ꓪꓽ ꓥ ꓥ꓿ ꓪ ꓔꓲ ꓕꓲ ꓪꓽ ꓬꓰ ꓠꓽ ꓟ ꓮꓽ ꓙꓵ ꓟꓲ ꓬꓲ ꓢꓳ ꓗꓷ ꓔ ꓫꓵꓽ ꓡꓲ ꓞꓲ ꓘꓳꓼ ꓠꓯꓸꓼ ꓗꓪ ꓬꓲ-ꓙꓲ ꓟꓵꓽ ꓗꓪ ꓢꓳ ꓗꓷ ꓔ ꓟ ꓮꓽ ꓙꓵ ꓠꓬ ꓪ ꓔꓲ ꓢꓷꓸ ꓠꓲꓹ ꓮꓽ ꓙꓵ ꓑ ꓢꓯꓼ ꓔꓯ ꓙꓵꓽ ꓠꓽ ꓟ ꓮꓽ ꓙꓵ ꓟꓲ ꓠꓯ ꓕꓲ ꓒꓳꓹ ꓗꓪ ꓟ ꓢꓷꓸ ꓠꓲꓹ ꓬꓲ ꓖꓳ ꓡꓱ ꓢꓳ ꓗꓷ ꓔ ꓢꓷꓸ ꓔ꓿ ꓮ ꓟꓶ ꓧꓪ ꓟꓲ ꓠꓬꓲ ꓢꓴ ꓡꓰ ꓧꓪ ꓟꓲ ꓠꓬꓲ ꓟ ꓗꓪ ꓑꓯ-ꓣꓴ-ꓟꓲ ꓕꓲ ꓪ ꓔꓲ ꓔꓵꓸ ꓖꓴ ꓥ꓿ ꓬꓲ-ꓙꓲ ꓟꓵꓽ ꓗꓪ ꓟ ꓪ ꓔꓲ ꓔꓵꓸ ꓖꓴ ꓫꓬꓹ ꓔ ꓟ ꓬꓲ ꓔꓶꓸ ꓗꓪ ꓟꓳ-ꓫꓲ ꓟꓲ ꓐꓳ ꓔ ꓫꓬꓼ ꓟꓲ ꓕꓲ ꓔꓶꓸ ꓙꓳ ꓥ ꓥ꓿ ꓟꓳ-ꓫꓲ ꓫꓵꓻ ꓐꓷˍ ꓠꓬ ꓪ ꓔꓲ ꓔꓵꓸ ꓖꓴ ꓗꓪ ꓬꓲ ꓔꓯ ꓔꓵꓸ ꓠꓽ ꓟ ꓬꓲ ꓟꓲ ꓐꓳ ꓢꓲ ꓬꓲ ꓐꓱ ꓶ ꓫꓬꓹ ꓔ ꓫꓵꓽ ꓕꓲ ꓟ ꓙꓳˍ ꓫꓵꓽ꓿ ꓖꓳ ꓡꓱ ꓥ ꓟꓲ ꓬꓲ ꓠꓬ ꓘꓰꓹ ꓙꓰ ꓟ ꓑꓶꓸ ꓓꓴ ꓪꓴꓽ ꓪ ꓬꓲ ꓔꓯ ꓔꓵꓸ ꓟꓽ ꓪ ꓬꓲ ꓟꓲ ꓠꓬ ꓖꓪ ꓐꓳ ꓗꓷ ꓔ꓿ ꓮ ꓟꓶ ꓗꓪ ꓛꓲˍ ꓟꓲ ꓖꓳ ꓡꓱ ꓙꓳˍ ꓟꓲ ꓟꓶˍ꓿ ꓟꓳ-ꓫꓲ ꓕꓲ ꓕꓲ ꓪꓽ ꓠꓬ ꓙꓳˍ ꓫꓵꓽ ꓕꓲ ꓪꓽ ꓥꓳ꓿ ꓮ ꓣꓳ ꓡꓳꓸˍ ꓟ ꓡꓲ ꓞꓲ ꓘꓳꓼ ꓡꓳꓸ ꓗꓷ ꓕꓯ ꓪꓴ-ꓢ ꓡꓰ ꓬꓲ ꓔꓯ ꓘꓴꓻ ꓡꓳ꓿ ꓢꓲ-ꓠ ꓪꓽ ꓚꓲ ꓗꓪ ꓕꓲ ꓐꓱ ꓠꓬ ꓢꓲ ꓠ ꓪꓽ ꓚꓲ ꓐꓯ ꓢꓴ ꓡꓰ ꓙꓳˍ ꓥꓳ꓿ ꓧꓳ-ꓣ ꓐꓶ ꓪꓽ ꓚꓲ ꓪꓴ-ꓢ ꓪꓽ ꓚꓲ ꓐꓯˍ ꓟꓲ ꓪꓽ ꓚꓲ ꓖꓳ ꓕꓲ ꓟ ꓥꓳ꓿ ꓬꓲ ꓟꓬꓱ ꓟꓽ ꓫꓱꓸ ꓡꓯꓽ ꓘꓳˍ ꓟꓲ ꓬꓲ ꓕꓲ ꓟ ꓥꓳ꓿ ꓖꓳ ꓕꓲ ꓟ ꓗꓪ ꓔꓬ ꓕꓯ ꓪꓴ-ꓢ ꓡꓰ ꓬꓲ ꓔꓯ ꓟꓳꓸ ꓖꓶ ꓗꓷꓳ꓿ ꓪꓴ-ꓢ ꓪꓽ ꓠꓬꓲˍ ꓟ ꓟꓳꓸ ꓖꓶ ꓗꓷ ꓟ ꓡꓰ ꓟꓽ ꓞꓲ ꓬꓲ-ꓢꓷ-ꓡꓰ ꓔꓯ ꓬꓲ-ꓙꓲ ꓟꓵꓽ ꓗꓪ ꓐꓰ ꓧꓳꓽ ꓓꓳ ꓡ ꓠꓹ ꓟ ꓐꓱ ꓶ ꓬꓲ-ꓙꓲ ꓟꓵꓽ ꓗꓪ ꓬꓲ ꓪꓽ ꓦ ꓡꓱˍ ꓟ ꓢꓲ ꓞꓲ ꓙꓰ ꓖꓳ ꓟ ꓔꓯ ꓞꓲ ꓙꓰ ꓙꓰ ꓡꓱꓸꓼ ꓔꓯ ꓓꓵꓽ ꓙꓽ ꓟꓶ ꓓꓴ ꓞꓲ ꓫꓵꓽ ꓬꓰ ꓢꓲ ꓠꓬꓲ ꓪꓴ-ꓢ ꓪꓽ ꓠꓬꓲˍ ꓟ ꓟꓳꓸ ꓖꓶ ꓠꓹ ꓟ ꓐꓱ ꓶ ꓟꓳ-ꓫꓲ ꓔꓯ ꓢꓲ ꓖꓶꓳ꓿ ꓬꓲ ꓚꓲ ꓛꓬ ꓐ ꓡꓳ ꓫꓵꓽ ꓡ ꓞꓳ ꓕꓲ ꓪꓽ ꓥ ꓐꓯ ꓕꓯ ꓟꓽ ꓐ ꓡ꓿ ꓪ ꓔꓲ ꓢꓲ ꓠꓲꓹ 40 ꓘꓳꓼ ꓢꓳ ꓔ ꓟꓲ ꓟꓽ ꓐ ꓡ꓿ ꓮ ꓣꓳ ꓡꓳꓸ ꓒ 40 ꓘꓳꓼ ꓡꓲ ꓛꓲ ꓗꓪ ꓖꓳ ꓡꓰ ꓮ ꓣꓳ ꓡꓳꓸ ꓢꓳ ꓔ ꓟꓲ ꓟꓽ ꓐ ꓡ꓿ ꓮꓸ ꓫꓵ ꓑꓶꓸ ꓓꓴ ꓐ ꓡ ꓥ ꓐꓯ ꓕꓯ ꓪꓴ-ꓢ ꓪꓽ ꓠꓬꓲˍ ꓟ ꓬꓲ ꓔꓯ ꓖꓶ ꓗꓷꓳ꓿ ꓪꓴ-ꓢ ꓡꓰ ꓬꓲ ꓔꓯ ꓣꓱꓽ ꓛꓰ ꓟꓳꓸ ꓖꓶ ꓗꓷꓳ꓿ ꓫꓸ ꓕꓱ ꓟꓽ ꓗꓴꓸ ꓢꓴ ꓥ ꓓꓴ ꓬꓲ ꓟꓽ ꓐ ꓡ ꓓꓴ ꓠꓱꓸ ꓐꓯ ꓕꓲ ꓣꓳ ꓔꓯ ꓝꓲ ꓙꓳ ꓕꓱ ꓡꓱ ꓐꓯˍ ꓥ꓿ ꓖꓳ ꓡꓱ ꓟꓲ ꓪꓴ-ꓢ ꓡꓰ ꓐꓯ ꓕꓯ ꓠꓴ ꓮ ꓬꓲꓼ ꓕꓲ ꓪꓽ ꓙꓳˍ ꓥ꓿ ꓬꓲ ꓠꓬ ꓘꓶꓻ ꓫꓸ ꓕꓱ ꓗꓳ ꓥ꓿ ꓥꓪ ꓠꓬ ꓠꓴ ꓔꓯ ꓫꓸ ꓕꓱ꓾ ꓠꓴ ꓠꓬ ꓠꓴ ꓮ ꓬꓲꓼ ꓔꓯ ꓫꓸ ꓕꓱ꓾ ꓠꓴ ꓮ ꓬꓲꓼ ꓠꓬ ꓩ-ꓣꓳ ꓔꓯ ꓫꓸ ꓕꓱ꓿ ꓕꓱ ꓡꓱ ꓬꓰ ꓢꓲ ꓠꓬꓲ ꓓꓵꓽ ꓙꓽ ꓟꓶ ꓓꓴ ꓟꓬꓱꓽ ꓬꓰ ꓢꓲ ꓠꓬꓲ ꓬꓲ-ꓙꓲ ꓗꓪ ꓐꓰ ꓥꓪ ꓡ ꓞꓳ ꓔꓯ ꓧꓳꓽ ꓓꓳ ꓡ ꓝꓲ꓿ ꓪꓴ-ꓢ ꓡꓰ ꓕꓱ ꓡꓱ ꓐꓯ ꓗꓷꓳ꓿ ꓕꓱ ꓡꓱ ꓐꓯ ꓗꓷ ꓟ ꓗꓸ ꓠꓯꓸ ꓪꓴ-ꓢ ꓡꓰ ꓬꓲ ꓪꓽ ꓠꓬꓲˍ ꓟ ꓟꓳ-ꓫꓲ ꓔꓯ ꓖꓶ ꓗꓷꓳ꓿ ꓣꓱꓽ ꓛꓰ ꓬꓲ ꓔꓯ ꓖꓶ ꓗꓷꓳ꓿ ꓖꓳ ꓡꓱ ꓠꓬꓲ ꓟꓳ-ꓫꓲ ꓠꓬ ꓓꓵꓽ ꓙꓽ ꓟꓶ ꓟꓶˍ ꓡꓰ ꓡ ꓞꓳ ꓛꓳꓼ ꓫꓬꓹ ꓞꓳ ꓑ ꓙꓽ ꓔꓯ ꓡꓰ ꓐꓯˍ ꓥ ꓥ ꓕꓱ ꓟ ꓤ ꓠꓱ ꓔꓯ ꓡꓰ ꓟꓽ ꓐꓯ 20 ꓘꓳꓼ ꓗ ꓑꓳꓸ ꓟ ꓛꓳꓼ ꓫꓬꓹ ꓙꓳ꓿ ꓤ ꓠꓱ ꓤ ꓟꓶ ꓐꓯ ꓠꓬ ꓐꓯ ꓖꓴ ꓟꓽ ꓓꓳ꓿ 1 ꓟꓲ ꓡꓲ ꓙꓳˍ ꓥꓳ꓿ ꓡꓯꓼ ꓟꓲ ꓖꓳ ꓟꓬ ꓛꓲ ꓟꓬꓽ ꓟ ꓔꓯ ꓧꓳꓽ ꓠꓹ ꓟ ꓢꓯꓼ ꓪꓽ ꓬꓲ ꓔꓯ ꓟꓽ ꓙꓳ꓾ ꓢꓷꓸ ꓠꓲꓹ ꓟꓲ ꓬꓲ ꓔꓯ ꓟꓽ ꓙꓳ꓿ ꓖꓳ ꓡꓱ ꓟꓲ ꓪꓴ-ꓢ ꓡꓰ ꓬꓲ ꓦ ꓬꓲ ꓔꓯ ꓖꓶ ꓗꓷꓳ꓿ ꓪꓴ-ꓢ ꓬꓲ ꓦ ꓬꓲ ꓔꓯ ꓖꓶ ꓗꓷ ꓕꓯ ꓙꓵꓽ ꓗ ꓡꓰ ꓬꓲ ꓢꓷ꓾ ꓙꓵꓽ ꓚꓱꓹ ꓡꓰ ꓬꓲ ꓢꓷ꓾ ꓪꓴ-ꓢ ꓐꓯ ꓘꓶ ꓡꓰ ꓬꓲ ꓢꓷ꓾ ꓫꓵꓽ ꓪꓴꓻ ꓓꓳ ꓡ ꓠꓬ ꓡꓰ ꓫꓬꓹ ꓠꓽ ꓟ ꓡꓰ ꓬꓲ ꓢꓷ꓿ ꓮꓸ ꓫꓵ ꓗꓪ ꓙꓳ ꓢꓷꓸˍ ꓥ ꓐꓯ ꓕꓯ ꓪꓴ-ꓢ ꓡꓰ ꓖꓶ ꓡ ꓟ ꓣꓱꓽ ꓛꓰ꓾ ꓪꓴ-ꓢ ꓡꓰ ꓖꓶ ꓡ ꓟ ꓦ꓾ ꓪꓴ-ꓢ ꓡꓰ ꓖꓶ ꓡ ꓟ ꓪꓽ ꓠꓬꓲˍ ꓟ ꓬꓲ ꓠꓯꓸꓼ ꓗꓪ ꓙꓳˍ ꓟ ꓑꓶꓸ ꓓꓴ ꓧꓶꓸ ꓕꓯ ꓕꓲ ꓣꓳ ꓟ ꓟꓽ ꓥ꓿ ꓒꓳꓹ ꓔꓳꓹ ꓢ ꓟꓬ ꓛꓲ ꓙꓳˍ ꓥ ꓟꓲ ꓬꓲ ꓟꓽ ꓙꓳ ꓬꓲ ꓟꓽ ꓘꓰꓹ꓿ ꓪꓴ-ꓢ ꓡꓰ ꓡꓯꓼ ꓚꓱ ꓔ ꓟ ꓟꓬꓱꓽ ꓐꓬꓱꓼ ꓘꓶꓽ꓾ ꓪꓴ-ꓢ ꓬꓲ ꓠꓯꓸꓼ ꓗꓪ ꓔꓬ ꓟ ꓬꓲ ꓠꓬ ꓔꓱꓹ ꓔꓱꓹꓼ ꓡꓰ ꓪꓴ-ꓢ ꓔꓯ ꓣꓱꓽ ꓙ ꓢꓴ ꓥ ꓟ꓾ ꓪꓴ-ꓢ ꓗꓪ ꓐꓰ ꓙꓵꓽ ꓪ ꓟꓶ ꓢꓴ ꓥ ꓟ ꓠꓬ ꓮꓽ ꓙꓵ ꓬꓲ ꓫꓸ ꓕꓱˍ ꓟ ꓗꓪ ꓐꓰ ꓬꓲ ꓟꓳꓸ ꓖꓶˍ ꓟ ꓗꓪ ꓐꓰ ꓬꓲ ꓬꓰˍ ꓟ ꓟꓬꓱꓽ ꓗꓪ ꓐꓰ ꓕꓱ ꓡꓱ ꓟꓳꓸ ꓖꓶ ꓓꓳ ꓡ ꓥ ꓥ꓿ ꓖꓳ ꓟ ꓠꓬ ꓣꓱꓽ ꓛꓰ ꓟꓶ ꓗꓷ ꓢꓴ ꓐꓯˍ ꓫꓵ꓿ ꓪꓴ-ꓢ ꓡꓰ ꓣꓱꓽˍ ꓟ ꓡ ꓞꓳ꓾ ꓬꓲ ꓫꓵꓼ ꓑꓶꓸ ꓡꓰ ꓟ ꓡ ꓞꓳ꓿ ꓔꓯ ꓥꓳ ꓐꓯ ꓔꓯ ꓟꓶ ꓔꓶ ꓦꓲ ꓫꓬꓹ ꓠꓹ ꓟ ꓪꓴ-ꓢ ꓡꓰ ꓟꓳ-ꓫꓲ ꓔꓯ ꓬꓲ ꓐꓬꓱꓽ ꓚꓲ ꓐꓯ ꓖꓶ ꓗꓷꓳ꓿ ꓘꓶꓽ ꓫꓵꓽ ꓝꓲꓸ ꓖꓶ ꓮ ꓡꓲ ꓫꓬꓹ ꓠꓹ ꓟ ꓟꓶ ꓔꓶ ꓦꓲ ꓗꓪ ꓣꓱꓽ ꓓꓴ ꓟꓴ ꓓꓴ ꓮ ꓡꓲ ꓫꓬꓹ ꓠꓹ ꓟ ꓚꓬꓼ ꓟꓲ ꓪꓴ-ꓢ ꓡꓰ ꓕꓳ ꓕꓲ ꓕꓳ ꓠꓷꓼ ꓟꓳ-ꓫꓲ ꓔꓯ ꓕꓱ ꓡꓱ ꓐꓳ ꓝꓲ ꓔ ꓢꓲ ꓠꓬꓲ ꓐꓳ ꓓꓳ ꓡꓰ ꓖꓴ꓿ ꓖꓳ ꓡꓱ ꓟꓲ ꓫꓬꓹ ꓗꓴꓸ ꓢꓲ ꓕꓲ ꓣꓳˍ ꓟꓲ ꓟꓽ ꓙꓳ꓿ ꓬꓲ-ꓢꓷ-ꓡꓰ ꓘꓴ ꓛꓳ ꓢꓯꓹ ꓟ ꓠꓯꓸꓼ ꓗꓪ ꓕꓲ ꓣꓳˍ ꓟꓲ ꓟꓽ ꓙꓳ꓿ ꓟꓳ-ꓫꓲ ꓡꓰ ꓫꓬꓹ ꓟꓽ ꓗꓴꓸ꓿ ꓮ ꓡꓲ ꓫꓬꓹ ꓠꓹ ꓟ ꓠꓬ ꓪꓴ-ꓢ ꓡꓰ ꓐꓯ ꓖꓶ ꓔꓳ꓾ ꓬꓲ ꓐꓬꓱꓽ ꓡꓰ ꓟꓳꓸ ꓖꓶ ꓔꓳ꓿ ꓖꓳ ꓡꓱ ꓟꓲ ꓐ ꓡ ꓢꓴ ꓟꓽ ꓙꓳ꓿ ꓟꓽ ꓙꓳ ꓟ ꓑꓶꓸ ꓓꓴ ꓪꓴ-ꓢ ꓡꓰ ꓟꓳ-ꓫꓲ ꓠꓯꓸꓼ ꓗꓪ ꓔꓬ ꓟ ꓦ ꓕꓱ ꓟ ꓟꓲꓽ ꓬꓰ ꓗꓴꓸ ꓢꓴ ꓓꓳ ꓡ ꓠꓹ ꓟ ꓬꓲ ꓦ ꓐꓱ ꓖꓶ ꓗꓷꓳ ꓠꓴ꓾ ꓦ ꓡꓯꓼ ꓫꓴ ꓖꓶ ꓗꓷꓳ ꓐꓯ ꓫꓵ꓿ ꓪꓴ-ꓢ ꓬꓲ ꓦ ꓗꓪ ꓐꓰ ꓡꓯꓼ ꓫꓴ ꓟꓶ ꓡꓰ ꓕꓯ ꓘꓶꓽ ꓫꓵꓽ ꓝꓲꓸ ꓖꓶ ꓮ ꓡꓲ ꓫꓬꓹ꓾ ꓟꓶ ꓔꓶꓸ ꓦꓲ ꓮ ꓡꓲ ꓫꓬꓹ꓾ ꓑꓽ ꓔꓶꓹ ꓮ ꓡꓲ ꓫꓬꓹ꓾ ꓣꓱꓽ ꓓꓴ ꓟꓴ ꓓꓴ ꓮ ꓡꓲ ꓫꓬꓹ꓾ ꓫꓵꓻ ꓡꓰ ꓮ ꓡꓲ ꓔꓱꓹ ꓠꓷꓼ ꓐꓯˍ ꓟ ꓮꓽ ꓙꓵ ꓕꓲ ꓫꓵꓻ ꓡꓰ ꓟꓽ ꓛꓬ ꓡꓰ ꓪꓴ-ꓢ ꓡꓰ ꓮ ꓡꓲ ꓐꓯˍ ꓠꓬ ꓮ ꓡꓲ ꓮ ꓡꓲ ꓟꓳꓸ ꓖꓶ ꓡ ꓠꓬ ꓖꓳ ꓡꓱ ꓫꓬꓹ ꓐ ꓡꓳ꓿ ꓡ ꓞꓳ ꓢꓷꓸ ꓠꓲ ꓥ ꓐꓯ ꓕꓯ ꓟꓽ ꓥ꓿ ꓪꓴ-ꓢ ꓗꓪ ꓐꓰ ꓡꓻ ꓟ ꓣꓱꓽ ꓛꓰ ꓟꓶ ꓡꓰ ꓟ ꓑꓶꓸ ꓓꓴ꓾ ꓪꓴ-ꓢ ꓬꓲ ꓦ ꓗꓪ ꓐꓰ ꓙꓽ ꓗꓴꓸ ꓠꓲꓹ ꓢꓷꓸ ꓠꓲꓹ ꓐꓲ ꓡꓰ ꓟ ꓑꓶꓸ ꓓꓴ꓾ ꓬꓲ ꓫꓵꓼ ꓑꓶꓸ ꓡꓰ ꓟ ꓡ ꓞꓳ ꓕꓱ ꓡꓱ ꓒꓬꓱꓼ ꓡ ꓥ꓿ ꓠꓬꓲꓸ ꓠꓬꓲ ꓣꓳ ꓪꓴ-ꓢ ꓤ ꓠꓱ ꓐꓴ ꓠꓬ ꓧꓶꓸ ꓕꓯ ꓪꓴ-ꓢ ꓤ ꓠꓱ ꓟꓽ ꓥ ꓕꓯ ꓟ ꓡꓰ ꓐꓰ ꓞꓳ ꓙꓳ ꓓꓴ ꓟꓽ ꓥ꓿ ꓝꓴꓲ ꓠꓯꓸꓼ ꓗꓪ ꓔꓬ ꓟ ꓡ ꓞꓳ ꓡꓰ ꓐꓰ ꓢꓯꓸ ꓔꓬ ꓓꓴ ꓟꓲ ꓟꓽ ꓥ꓿ ꓣꓳ ꓠꓬ ꓪꓴ-ꓢ ꓤ ꓠꓱ ꓥꓳ ꓐꓯ ꓕꓯ ꓝꓴꓲ ꓗꓪ ꓐꓰ ꓓꓳ ꓡ ꓟ ꓡ ꓞꓳ꓾ ꓙꓲ-ꓢꓴ ꓡꓰ ꓫꓴꓹ ꓔ ꓟ ꓣꓱꓽ ꓛꓰ ꓟꓶ ꓡꓰ ꓟ ꓡ ꓞꓳ ꓥꓳ ꓐꓯ ꓠꓬ ꓝꓴꓲ ꓠꓯꓸꓼ ꓗꓪ ꓔꓬ ꓢꓴ ꓟꓽ ꓥ꓿ ꓝꓴꓲ ꓬꓰ ꓠꓹ ꓟ ꓫꓴꓹ ꓔ ꓟ ꓖꓶ ꓟꓽ ꓥ꓿ ꓝꓴꓲ ꓔꓯ ꓪꓴ-ꓢ ꓮꓽ ꓘꓶꓸ ꓠꓲꓹ ꓒꓳꓹ ꓥ꓿ ꓖꓳ ꓡꓱ ꓠꓬꓲ ꓝꓴꓲ ꓗꓪ ꓐꓰ ꓓꓳ ꓡ ꓢꓲ ꓠꓬꓲ ꓠꓬꓲ ꓟꓳꓻ ꓓꓴ ꓗꓪ ꓫꓱꓽ ꓢꓲ ꓠꓬꓲ ꓪꓴ-ꓢ ꓡꓰ ꓣꓳ ꓔꓯ ꓡꓯꓼ ꓙꓱ ꓔ ꓟ ꓟꓬꓱꓽ ꓐꓬꓱꓼ ꓘꓶ꓾ ꓣꓳ ꓔꓯ ꓖꓶ ꓔ ꓟ ꓡꓯꓼ ꓫꓴ ꓕꓱ ꓟ ꓔꓯ ꓛꓳ ꓢꓲ ꓠꓬꓲ ꓪꓴ-ꓢ ꓔꓯ ꓣꓱꓽ ꓙ ꓠꓹ ꓟ ꓣꓳ ꓔꓯ ꓢꓯꓸ ꓔꓬ ꓝꓲˍ ꓟ ꓥ ꓡꓳ꓿ ꓝꓮꓲ ꓓꓰꓽ ꓪ ꓐꓯ ꓕꓯ ꓢꓳ-ꓡꓳ-ꓟꓳ꓾ ꓪ ꓔꓲ ꓢꓳ-ꓡꓳ-ꓟꓳ ꓕꓱ ꓕꓲ ꓪꓽ ꓪ ꓔꓲ ꓣꓱꓽ ꓪꓴꓸ ꓔ ꓕꓯ ꓬꓲ ꓠꓬ ꓤ ꓖꓴ ꓡꓯꓸ ꓤ ꓡꓰ ꓥ ꓢꓰꓽ ꓥ ꓠꓬꓲ꓿ ꓮ ꓡꓲ ꓓꓵꓽ ꓓꓳ ꓠꓹ ꓟ ꓮ ꓡꓲ ꓓꓵꓽ ꓡ ꓠꓹ ꓟ ꓟꓽ ꓢꓷꓸ ꓙꓳ ꓥ꓿ ꓓꓵꓽ ꓓꓳ ꓠꓹ ꓟ ꓓꓵꓽ ꓡ ꓠꓹ ꓟ ꓐꓯˍ ꓟ ꓕꓱ ꓟ ꓠꓬ ꓪꓴ-ꓢ ꓟꓲꓽ ꓐꓬꓱꓼ ꓘꓶꓽ ꓟꓯꓻ ꓢꓲ ꓠꓬꓲ ꓪꓴ-ꓢ ꓡꓰ ꓡꓯꓼ ꓙꓱ ꓔ ꓟ ꓟꓲꓽ ꓐꓬꓱꓼ ꓘꓶꓽ ꓕꓱ ꓟ ꓟꓯꓻ ꓢꓲ ꓮ ꓡꓲ ꓓꓳ ꓙꓰ ꓠ ꓗꓹ꓾ ꓑ ꓫꓬꓼ ꓐꓴ ꓔꓬ ꓗꓪ ꓮ ꓡꓲ ꓓꓳ ꓙꓰ ꓠ ꓗꓹ꓾ ꓮ ꓡꓲ ꓬꓰ ꓠ ꓗꓹ꓾ ꓝꓮꓲ ꓠꓬ ꓪꓴ-ꓢ ꓦꓲ ꓗꓪ ꓮ ꓡꓲ ꓓꓵꓽ ꓡ ꓠ ꓗꓹ꓾ ꓪꓴ-ꓢ ꓔꓯ ꓮ ꓡꓲ ꓣꓱꓽ ꓙꓰ ꓠ ꓗꓹ ꓐꓯˍ ꓟ ꓢꓷꓸ ꓠꓲꓹ ꓬꓲ ꓔꓯ ꓟꓽ ꓙꓳ ꓠꓴ꓿ ꓑ ꓫꓬꓼ ꓠꓬ ꓐꓯ ꓖꓴ ꓟꓽ ꓓ꓿ ꓖꓳ ꓡꓱ ꓟꓲ ꓠꓬ ꓞꓲꓼ ꓣꓳ ꓢꓴ ꓑ ꓫꓬꓼ ꓔꓲ ꓟꓬ ꓟ ꓔꓯ ꓪꓴ-ꓢ ꓚꓱꓹ ꓗꓪ ꓧꓳꓽ ꓠꓹ ꓟ ꓬꓲ ꓙꓽ ꓜꓲꓼ ꓠꓲꓹ ꓟꓽ ꓡꓳ꓿ ꓚꓵ ꓚꓵ ꓑꓯꓸ ꓔꓯ ꓪ ꓔꓲ ꓣꓱꓽ ꓢꓴ ꓥ ꓔ ꓑꓳꓸ ꓬꓲ-ꓢꓷ-ꓡꓰ ꓗꓪ ꓟ ꓪ ꓔꓲ ꓣꓱꓽ ꓢꓴ ꓥ ꓔ ꓑꓳꓸ ꓠꓬ ꓙꓵꓽ ꓗ ꓥꓪꓽ ꓑꓶ ꓕꓲ ꓟ ꓙꓳ ꓠ ꓔ ꓫꓵꓽ ꓥ ꓥ꓿ ꓬꓲ ꓚꓰꓹ ꓪꓴꓸ ꓗꓪ ꓐꓰ ꓙꓵꓽ ꓗ ꓐꓯ ꓟꓸ ꓕꓳ ꓶ ꓗꓪ ꓛꓲ ꓟ ꓕꓱ ꓥꓪꓽ ꓑꓶ ꓮꓽ ꓙꓵ ꓡꓱꓸꓼ ꓙꓳ ꓠ ꓗꓹ ꓫꓵꓽ꓿ ꓕꓱ ꓟ ꓔꓯ ꓛꓳꓽ ꓢꓲ ꓵ ꓢꓲ ꓑ ꓫꓬꓼ ꓔꓯ ꓙꓵꓽ ꓠ ꓗꓹ꓾ ꓑ ꓫꓬꓼ ꓔꓯ ꓧꓳꓽ ꓠ ꓗꓹ꓾ ꓪꓴ-ꓢ ꓔꓯ ꓣꓱꓽ ꓙ ꓠ ꓗꓹ꓿ ꓖꓳ ꓡꓱ ꓟꓲ ꓕꓱ ꓟ ꓬꓲ ꓟꓽ ꓗꓴꓸ ꓔ ꓣꓳ꓾ ꓟꓽ ꓢꓷꓸ ꓔ ꓣꓳ꓿ ꓖꓳ ꓟ ꓑꓶꓸ ꓓꓴ ꓪꓴ-ꓢ ꓔꓯ ꓓꓰꓽ꓾ ꓪꓴ-ꓢ ꓔꓯ ꓓꓰꓽ ꓗꓷ ꓕꓯ ꓪꓴ-ꓢ ꓡꓰ ꓔꓯ ꓙꓽ ꓜꓲꓼ ꓠꓲꓹ ꓙꓽ ꓗꓴꓸ ꓠꓲꓹ ꓖꓶ ꓗꓷ ꓪꓳ ꓣꓳ꓿ ꓧꓶꓸ ꓕꓯ ꓟ ꓢꓳ-ꓡꓳ-ꓟꓳ ꓟꓽ ꓥ꓿ ꓬꓲ ꓐꓯ ꓟꓴ ꓫꓬꓹ ꓔꓯ ꓞꓳ ꓤ ꓓꓵꓽ ꓙ ꓟꓶ꓾ ꓬꓲ ꓢꓷꓸ ꓠꓲꓹ ꓔꓯ ꓟꓲ ꓞꓳ ꓤ ꓓꓵꓽ ꓙ ꓟꓶ꓿ ꓑ ꓕꓲ ꓗꓪ ꓢꓴ ꓡꓰ ꓟꓽ ꓥ꓾ ꓕꓲ ꓟꓲ ꓠꓯ ꓡꓱꓸꓼ ꓢꓴ꓾ ꓞꓳ ꓠꓯ ꓟꓵꓽ ꓗꓪ ꓔꓬ ꓢꓴ꓾ ꓞꓳ ꓒꓴ ꓟꓵꓽ ꓗꓪ ꓔꓬ ꓢꓴ꓾ ꓮ ꓡꓲ ꓗꓪ ꓔꓬ ꓢꓴ ꓟꓲ ꓬꓲ ꓡꓰ ꓐꓰ ꓢꓷꓸ ꓠꓲꓹ ꓙꓳ ꓢꓴ ꓟꓽ ꓙꓳ꓾ ꓙꓽ ꓗꓴꓸ ꓠꓲꓹ ꓙꓳ ꓢꓴ ꓟꓽ ꓙꓳ꓿ ꓧꓶꓸ ꓕꓯ ꓡꓰ ꓟꓽ ꓙꓳ ꓠꓬꓲ ꓗꓸ ꓠꓯꓸ ꓡꓰ ꓟꓽ ꓙꓳ ꓡꓳ ꓕꓱ ꓡꓱ ꓐꓯ ꓫꓵ꓿ ꓮ ꓡꓲ ꓐꓯ ꓠꓬ ꓪꓴ-ꓢ ꓡꓰ ꓬꓲ ꓔꓯ ꓙꓽ ꓗꓴꓸ ꓠꓲꓹ ꓖꓶ ꓗꓷꓳ꓿ ꓪꓴ-ꓢ ꓬꓲ ꓦ ꓬꓲ ꓐꓲ ꓔꓬ꓿ ꓖꓳ ꓡꓱ ꓠꓬꓲ ꓬꓲ ꓠꓬ ꓧꓶꓸ ꓕꓯ ꓕꓲ ꓣꓳ ꓟ ꓟꓽ ꓥꓳ꓿ ꓑ ꓫꓬꓼ ꓔꓯ ꓧꓳꓽ ꓟꓽ ꓗꓴꓸ ꓟ ꓖꓳ ꓕꓲ ꓣꓳ ꓟꓽ ꓥꓳ꓿ ꓙꓽ ꓗꓴꓸ ꓠꓲꓹ ꓙꓳ ꓙꓳ ꓡꓰ ꓓꓵꓽ ꓙ ꓟꓶ ꓟꓶ ꓡꓰ ꓪꓴ-ꓢ ꓬꓲ ꓑ ꓫꓬꓼ ꓔꓯ ꓧꓳꓽ ꓐ ꓡ ꓟ ꓡ ꓞꓳ ꓕꓲ ꓪꓽ ꓒꓲꓼ ꓡꓳ꓿ ꓬꓲ ꓫꓵꓼ ꓕꓲ ꓣꓳ ꓑꓶꓸ ꓡꓳ꓿ ꓠꓬꓲꓸ ꓠꓬꓲ ꓣꓳ ꓐꓴ ꓡꓰ ꓣꓱꓽ ꓛꓰ ꓟꓶ ꓗꓷ ꓐꓯ ꓕꓯ ꓕꓱ ꓡꓱ ꓑꓶꓸ ꓡꓰ ꓔꓬ ꓡ꓿ ꓣꓱꓽ ꓛꓰ ꓟꓸ ꓟꓲ ꓟꓸ ꓢꓴ ꓐꓴ ꓖꓳ ꓡꓱ ꓑꓶꓸ ꓡꓰ ꓔꓬ ꓡ꓿ ꓥ ꓠꓬꓲ ꓝꓴꓲ ꓬꓰ ꓠꓹ ꓟ ꓢꓯꓼ ꓖꓶ ꓔꓬ ꓡ꓿ ꓕꓱ ꓟ ꓔꓯ ꓧꓪꓸ ꓛꓲ ꓠꓬꓲ ꓓꓵꓽ ꓙ ꓠꓬꓲ ꓪꓴ-ꓢ ꓐꓯ ꓘꓶꓽ ꓗꓪ ꓙꓳ ꓟ ꓔꓯ ꓣꓳ ꓢꓷꓸ ꓠ ꓗꓹ ꓥ꓿ ꓖꓳ ꓡꓱ ꓠꓬꓲ ꓢꓲꓽ ꓫꓬ ꓟ ꓦ ꓬꓲ ꓦ ꓪꓴ-ꓢ ꓬꓲ ꓦ ꓢꓳ-ꓡꓳ-ꓟꓳ ꓠꓯꓸꓼ ꓗꓪ ꓡ ꓕꓯ ꓙꓽ ꓗꓴꓸ ꓠꓲꓹ ꓟꓶ ꓟ ꓡꓰ ꓐꓰ꓾ ꓟꓳ-ꓫꓲ ꓔꓯ ꓓꓵꓽ ꓡ ꓕꓯ ꓙꓽ ꓗꓴꓸ ꓠꓲꓹ ꓟꓶ ꓟ ꓡꓰ ꓐꓰ꓾ ꓘꓶꓽ ꓫꓵ ꓝꓲꓸ ꓖꓶ ꓫꓬꓹ ꓢꓴ ꓐꓴ ꓔꓯ ꓓꓵꓽ ꓡ ꓕꓯ ꓙꓽ ꓗꓴꓸ ꓠꓲꓹ ꓟꓶ ꓟ ꓡꓰ ꓐꓰ꓾ ꓠꓬꓲꓸ ꓠꓬꓲ ꓣꓳ ꓔꓯ ꓟꓲ ꓦ ꓖꓳ ꓟ ꓖꓶ ꓔ꓿ ꓦ ꓖꓳ ꓟ ꓠꓬ ꓣꓳ ꓠꓯꓸꓼ ꓗꓪ ꓔꓬ ꓢꓲ ꓣꓳ ꓔꓯ ꓬꓲ ꓫꓵꓼ ꓑꓶꓸ ꓡꓰ ꓠꓹ ꓟ ꓟꓬꓱꓽ ꓬꓰ ꓖꓶ ꓢꓴ ꓥ꓿ ꓟꓽ ꓫꓬꓻ ꓟ ꓡ ꓞꓳ ꓔꓯ ꓡꓯꓼ ꓫꓵ ꓢꓲꓽ ꓫꓬ ꓟ ꓚꓱꓹ ꓗꓪ ꓫꓱꓽ ꓗꓴꓸ ꓠꓹ ꓟ꓾ ꓫꓸ ꓕꓱˍ ꓟ ꓗꓪ ꓞꓳ ꓙꓳˍ ꓟ ꓗꓪ ꓣꓱꓽ ꓬꓰˍ ꓟ ꓗꓪ ꓫꓬꓻˍ ꓟ ꓪꓴ-ꓢ ꓠꓲꓹ ꓒꓴˍ ꓟ ꓚꓱꓹ ꓗꓪ ꓣꓱꓽ ꓗꓴꓸ ꓠꓹ ꓥ ꓠꓹ ꓟ ꓙꓲˍ ꓟ ꓟꓬꓱꓽ ꓗꓪ ꓟꓲ ꓡꓯꓼ ꓫꓵ ꓢꓯꓼ ꓕꓵꓼ ꓢꓲ ꓠꓬꓲ ꓪꓴ-ꓢ ꓟꓬꓱꓽ ꓕꓱ ꓟ ꓪꓴꓽ ꓡ ꓠꓹ ꓟ ꓣꓳ ꓔꓯ ꓡꓯꓼ ꓙꓱ ꓔ ꓫꓵꓽ ꓥ꓿ ꓠꓬꓲꓸ ꓠꓬꓲ ꓡ ꓞꓳ ꓕꓲ ꓐꓱ ꓠꓬ ꓣꓳ ꓠꓬ ꓬꓰ ꓟꓽ ꓗꓴꓸ ꓣꓳ꓾ ꓬꓰ ꓟꓽ ꓛꓵ ꓣꓳ꓾ ꓮꓽ ꓙꓵ ꓬꓰ-ꓢꓴ ꓡꓰ ꓬꓰ ꓗꓷ ꓣꓳ꓿ ꓬꓰ-ꓢꓴ ꓡꓰ ꓬꓰ ꓗꓷ ꓡꓰ ꓐꓷˍ ꓠꓬ ꓣꓳ ꓔꓯ ꓟꓽ ꓝꓲ ꓔ꓿ ꓕꓲ ꓟꓲ ꓠꓯ ꓡꓱꓸꓼ ꓙꓰ ꓢꓲ ꓶꓼ ꓓꓳ ꓫꓱꓹ ꓓꓳ ꓚ ꓟꓸ ꓖꓶ ꓐꓰ ꓟꓽ ꓝꓲ ꓔ꓿ ꓝꓮꓲ ꓠꓬ ꓟ-ꓕꓲ ꓕꓳ ꓶ 28 ꓕꓱ 20 ꓝꓲꓸ ꓟꓶꓽ ꓕꓲ ꓝꓲꓸ ꓪ ꓐꓯˍ ꓕꓯ ꓕꓵꓼ ꓪ ꓮꓽ ꓙꓵ ꓒꓵꓽ ꓛꓳ ꓗꓴꓸ ꓠꓹ ꓟ ꓟꓸ ꓖꓶ ꓕꓱ ꓟ ꓕꓵꓼ ꓪ ꓥ ꓟꓸ ꓖꓶ ꓕꓱ ꓡꓱ ꓐꓯ ꓔ ꓫꓵ꓿ ꓒꓵꓽ ꓛꓳ ꓗꓴꓸ ꓠꓹ ꓟ ꓟꓸ ꓖꓶ ꓖꓳ ꓡꓱ ꓐꓯ ꓔ꓿ ꓖꓶ ꓟꓸ ꓖꓶ ꓟꓽ ꓛꓲ ꓗꓷ ꓡꓰ ꓪ꓿ ꓟꓸ ꓟꓲ ꓗꓪ ꓐꓯ ꓕꓯ ꓟꓸ ꓖꓶ ꓓꓴ꓾ ꓠꓴ ꓔꓯ ꓡꓰ ꓟꓸ ꓖꓶ꓾ ꓥꓪ ꓔꓯ ꓡꓰ ꓟꓸ ꓖꓶ꓾ ꓟꓸ ꓖꓶ ꓕꓯ ꓢꓲ ꓣꓳ ꓢꓲꓽ ꓫꓬ ꓟ ꓗꓪ ꓞꓳ ꓙꓳ ꓗꓴꓸ ꓪꓴ-ꓢ ꓠꓲꓹ ꓡꓶꓽ ꓮ ꓡꓲ ꓙꓳˍ ꓟ ꓣꓳ ꓙꓽ ꓜꓲꓼ ꓐ ꓡ꓾ ꓢꓴ ꓔꓯ ꓟꓲ ꓟꓸ ꓖꓶ ꓐ ꓡ꓾ ꓣꓳ ꓞꓳ ꓙꓳˍ ꓟ ꓗꓪ ꓐꓰˍ ꓟꓲ ꓢꓴ ꓔꓯ ꓟꓳꓸ ꓖꓶ ꓐ ꓡ꓿ ꓖꓳ ꓡꓱ ꓬꓲ ꓫꓵꓼ ꓕꓲ ꓪꓽ ꓑꓶꓸ ꓡꓰ ꓐ ꓡ ꓟ ꓠꓬ ꓟꓸ ꓖꓶˍ ꓟ ꓗꓪ ꓟꓸ ꓖꓶ ꓢꓲ ꓠꓬꓲ ꓢꓷꓸ ꓡꓰ ꓔꓯ ꓢꓴ ꓣꓴˍ ꓟ ꓗꓪ ꓐꓰ ꓖꓳ ꓡꓱ ꓒꓬꓱꓼ ꓡꓯꓼ ꓟ ꓥ ꓡꓳ꓿ ꓖꓳ ꓡꓱ ꓠꓬꓲ ꓣꓳ ꓠꓬ ꓧꓪꓸ ꓛꓲ ꓠ ꓗꓹ ꓥ꓾ ꓬꓲ ꓫꓵꓼ ꓑꓶꓸ ꓡꓰ ꓠ ꓗꓹ ꓥ꓿ ꓖꓳ ꓡꓱ ꓠꓬꓲ ꓢꓲꓽ ꓫꓬ ꓟ ꓦ ꓣꓳ ꓟꓶ ꓡꓰ ꓐꓷˍ ꓠꓬ ꓣꓳ ꓡꓯ ꓔꓳꓹ ꓠꓷꓼ ꓗꓷ ꓐꓷˍ ꓠꓬ ꓣꓳ ꓠꓬ ꓬꓲ ꓫꓵꓼ ꓕꓲ ꓪꓽ ꓑꓶꓸ ꓡꓰ ꓠ ꓗꓹ ꓥ꓿ ꓡ ꓞꓳ ꓡꓱ ꓬꓲ ꓫꓵꓽ ꓕꓲ ꓟ ꓮꓽ ꓙꓵ ꓔꓯ ꓡꓵꓸ ꓦ ꓗꓷ ꓠ ꓗꓹ ꓥ꓿ ꓡ ꓞꓳ ꓫꓵꓼ ꓠꓯꓸꓼ ꓗꓪ ꓪꓴꓽ ꓡ ꓠ ꓗꓹ꓾ ꓣꓳ ꓔꓯ ꓚꓰꓼ ꓢꓴ ꓬꓲ ꓒꓬꓱꓽ ꓑꓶꓸ ꓡꓰ ꓠ ꓗꓹ꓾ ꓙꓲ-ꓢꓴ ꓬꓲ ꓒꓬꓱꓽ ꓑꓶꓸ ꓡꓰ ꓟ ꓗꓪ ꓪꓴꓽ ꓡ ꓠ ꓗꓹ꓾ ꓪꓴꓽ ꓓꓰ ꓡ ꓠ ꓗꓹ꓿ ꓚꓲꓸ ꓟꓶ ꓕꓲ ꓖꓼ ꓢꓯꓼ ꓟꓬ ꓝꓸ ꓟꓶ ꓡꓰ ꓮꓸ ꓫꓵ ꓟꓲ ꓬꓰ ꓟꓽ ꓛꓳ ꓐꓯ ꓢꓯꓼ ꓟꓬ ꓝꓸ ꓟꓶ ꓡꓰ ꓟ ꓡ ꓞꓳ ꓕꓲ ꓪꓽ ꓥꓳ꓿ ꓬꓰ-ꓢꓴ ꓔꓯ ꓙꓲ ꓗꓷ ꓟ ꓡ ꓞꓳ ꓕꓲ ꓪꓽ ꓥꓳ ꓐꓯ ꓠꓬ ꓞꓳ ꓫꓵꓽ ꓤ ꓕꓲ ꓣꓳ ꓡꓰ ꓥ꓿ ꓮꓸ ꓫꓵ ꓬꓰ ꓟꓽ ꓗꓴꓸ ꓗꓴꓸ ꓡ ꓠꓹ ꓟ ꓪꓴ-ꓢ ꓐꓯ ꓘꓶ ꓢꓳ ꓠ ꓗꓹ꓾ ꓦ ꓜ ꓜꓽ ꓠ ꓗꓹ꓾ ꓦ ꓗꓪ ꓪꓴꓽ ꓡ ꓠ ꓗꓹ꓿ ꓖꓳ ꓕꓯ ꓢꓲ ꓡ ꓞꓳ ꓕꓲ ꓪꓽ ꓧꓪꓽ ꓖꓳ ꓓꓱꓽ ꓗꓪ ꓟꓬꓱꓽ ꓬꓰ ꓠ ꓗꓹ ꓟ ꓡꓰ ꓐꓰ ꓦ ꓗꓪ ꓟ ꓡ ꓞꓳ ꓪꓴꓽ ꓡ ꓢꓴ ꓖꓳ ꓕꓲ ꓪꓽ ꓟꓲ ꓦ ꓗꓪ ꓟ ꓟꓬꓱꓽ ꓬꓰ ꓐ ꓡ꓿ ꓦ ꓗꓪ ꓟ ꓟꓬꓱꓽ ꓬꓰ ꓠꓹ ꓟ ꓣꓳ ꓔꓯ ꓡꓯꓼ ꓙꓱ ꓔ꓿ ꓙꓲ-ꓢꓴ ꓡꓰ ꓮꓽ ꓙꓵ ꓬꓰ ꓖꓴ ꓡꓰ ꓠꓬꓲ ꓣꓳ ꓬꓰ ꓟꓽ ꓛꓵꓳ ꓐꓯ ꓟ ꓟꓸ ꓟꓲ ꓗꓪ ꓟꓽ ꓙꓳ꓿ ꓙꓲ-ꓢꓴ ꓡꓰ ꓬꓰ ꓗꓷ ꓟ ꓠꓬ ꓣꓳ ꓟꓽ ꓐ ꓡ ꓟ ꓢꓯꓼ ꓟꓬ ꓝꓸ ꓟ ꓟꓬꓱꓽ꓾ ꓝꓴꓲ ꓖꓽ ꓖꓶˍ ꓟ ꓟꓬꓱꓽ꓾ ꓫꓴꓹ ꓣꓴˍ ꓟ ꓟꓬꓱꓽ ꓕꓱ ꓟ ꓠꓬ ꓬꓰ-ꓢꓴ ꓡꓰ ꓬꓰ ꓗꓷ ꓣꓳ ꓬꓰ ꓟꓽ ꓐ ꓡ꓿ ꓪꓴ-ꓢ ꓡꓰ ꓬꓰ-ꓢꓴ ꓔꓯ ꓡꓯꓼ ꓙꓱ ꓔ ꓟ ꓟꓬꓱꓽ ꓥꓳ꓿ ꓖꓳ ꓡꓱ ꓟꓲ ꓬꓰ-ꓢꓴ ꓡꓰ ꓣꓳ ꓔꓯ ꓶꓼ ꓓꓳ ꓫꓱꓹ ꓓꓳ ꓕꓱ ꓟ ꓚ ꓒꓬꓱ ꓙꓰ ꓠꓹ ꓟ ꓕꓵꓼ ꓪ ꓕꓱ ꓟ ꓢꓴ ꓔꓯ ꓟꓸ ꓖꓶ ꓠꓹ ꓟ꓾ ꓟꓸ ꓖꓶ ꓢꓲ ꓠꓬꓲ ꓠ ꓡꓳꓹ ꓒꓵꓽ ꓛꓳ ꓠꓹ ꓟ ꓕꓵꓼ ꓪ ꓣꓳ ꓔꓯ ꓖꓶ ꓔ꓿ ꓖꓳ ꓡꓱ ꓠꓬꓲ ꓟꓲꓽ ꓐꓬꓱꓽ ꓘꓶ ꓕꓱ ꓟ ꓬꓰ ꓐ ꓡ ꓠꓹ ꓟ ꓠꓬ ꓪꓴ-ꓢ ꓬꓲ ꓦ ꓣꓳ ꓠꓯꓸꓼ ꓗꓪ ꓔꓬ ꓟ ꓡꓰ ꓟꓽ ꓞꓲ꓾ ꓪꓴ-ꓢ ꓬꓲ ꓦ ꓡꓰ ꓣꓳ ꓔꓯ ꓫꓵꓽ ꓖꓶ ꓡ ꓐꓯ ꓕꓯ ꓘꓳ-ꓣꓲ-ꓢ-ꓟ ꓖꓶ ꓡ ꓥ ꓥ꓿ ꓘ-ꓣꓲ-ꓢ ꓐꓯ ꓟ ꓠꓬ ꓣꓱꓽ ꓛꓰ꓿ ꓖꓳ ꓡꓱ ꓟꓲ ꓣꓱꓽ ꓛꓰ ꓟꓶ ꓗꓷ ꓢꓴ ꓕꓲ ꓪꓽ ꓔꓯ ꓠꓬ ꓘ-ꓣꓲ-ꓢ-ꓟ ꓖꓶ ꓡ ꓥ꓿ ꓘ-ꓣꓲ-ꓢ-ꓟ ꓐꓯ ꓟ ꓠꓬ ꓣꓱꓽ ꓛꓰ ꓡꓯꓼ ꓫꓴ ꓥ ꓠꓬ ꓦ ꓡꓯꓼ ꓫꓴ꓿ ꓢꓲꓽ ꓫꓬ ꓟ ꓦ ꓣꓳ ꓠꓯꓸꓼ ꓗꓪ ꓔꓳꓹ ꓠꓷꓼ ꓔ ꓟ ꓖꓳ ꓕꓲ ꓪꓽ ꓡꓰ ꓣꓳ ꓔꓯ ꓪꓴ-ꓢ ꓟꓬꓱꓽ ꓗꓪ ꓣꓱꓽ ꓙ ꓠꓹ ꓟ ꓡꓯꓼ ꓫꓴ ꓖꓶ ꓡ ꓟ꓿ ꓟꓸ ꓟꓲ ꓚ ꓗꓴˍ ꓟ꓾ ꓟꓴꓽ ꓖꓪ ꓖꓪ ꓗꓴˍ ꓟ꓾ ꓚꓲ ꓐꓶ ꓛꓰꓹ ꓗꓴˍ ꓟ ꓥ ꓕꓱ ꓗꓪ ꓢꓴ ꓟꓴꓽ ꓖꓪ ꓧꓳꓽ ꓖꓪˍ ꓟ꓾ ꓪꓽ ꓘꓴ ꓗꓴˍ ꓟ꓾ ꓞꓳ ꓫꓸ ꓔꓯ ꓫꓱꓹ ꓤ ꓗꓴˍ ꓟ꓾ ꓞꓳ ꓠ ꓔꓯ ꓔꓱꓹ ꓠꓬꓲ ꓙ ꓗꓴˍ ꓟ꓾ ꓶꓼ ꓓꓳ ꓟꓬꓱꓽ ꓗꓪ ꓢꓯꓼ ꓕꓵꓼ ꓗꓴˍ ꓟ꓾ ꓟꓬꓱꓽ ꓙ ꓟꓬꓱꓽ ꓗꓪ ꓢꓯꓼ ꓕꓵꓼ ꓗꓴˍ ꓟ꓾ ꓟꓬꓱꓽ ꓕꓲ ꓫꓵꓽ ꓡꓰ ꓕꓲ ꓫꓵꓽ ꓕꓱ ꓟ ꓠꓬ ꓣꓱꓽ ꓛꓰ ꓡꓯꓼ ꓫꓴ ꓕꓱ ꓡꓱ ꓐꓯ ꓫꓵꓽ ꓥ꓿ ꓫꓴꓹ ꓣꓴ ꓗꓷ ꓟ ꓡ ꓞꓳ ꓔꓯ ꓖꓶ ꓟ ꓣꓱꓽ ꓛꓰ ꓡꓯꓼ ꓫꓴ ꓟꓽ ꓦ ꓡꓱ ꓢꓴ ꓔꓯ ꓟꓽ ꓖꓶ꓿ ꓟꓽ ꓦ ꓡꓱ ꓢꓴ ꓟꓲ ꓘꓪꓽ ꓕꓲ ꓒꓳꓹ ꓗꓪ ꓟ ꓡꓯꓼ ꓫꓴ ꓙꓳ ꓥꓳ꓾ ꓚꓰ ꓐꓳ ꓚꓰ ꓗꓴꓸ ꓢꓴ ꓟꓴꓽ ꓖꓪ ꓖꓪ ꓗꓴꓸ ꓢꓴ ꓙꓳ ꓥꓳ꓿ ꓖꓳ ꓡꓱ ꓟꓲ ꓖꓳ ꓟ ꓠꓬ ꓣꓱꓽ ꓛꓰ ꓡꓯꓼ ꓫꓴ ꓟꓽ ꓥ꓿ ꓪꓴ-ꓢ ꓔꓯ ꓣꓱꓽ ꓙ ꓠꓹ ꓟ ꓠꓬ ꓪꓴ-ꓢ ꓤ ꓠꓱ ꓐꓴ ꓔꓯ ꓘꓴ ꓜꓲ ꓞꓳ ꓕꓱ ꓟ ꓜꓶꓻ ꓪꓴꓽ ꓡ ꓠꓹ ꓟ ꓐꓱ ꓶ꓾ ꓦ ꓗꓪ ꓟ ꓡ ꓞꓳ ꓕꓲ ꓣꓳ ꓡꓰ ꓕꓲ ꓣꓳ ꓞꓳ ꓫꓵꓽ ꓤ ꓗꓪ ꓐꓰ ꓪꓴꓽ ꓓꓰ ꓡ ꓗꓪ ꓛꓲ ꓫꓬꓹ ꓦꓵ ꓠꓹ ꓟ ꓐꓱ ꓶ ꓣꓳ ꓔꓯ ꓖꓶ ꓔ ꓥ꓿ ꓕꓱ ꓟ ꓠꓬ ꓘ-ꓣꓲ-ꓢ-ꓟ ꓦ ꓡꓯꓼ ꓫꓴ ꓥ ꓠꓬ ꓣꓱꓽ ꓛꓰ ꓡꓯꓼ ꓫꓴ ꓖꓶ ꓔ ꓥ꓿ ꓖꓳ ꓡꓱ ꓠꓬ ꓣꓱꓽ ꓛꓰ ꓡꓯꓼ ꓫꓴ ꓖꓶ ꓔ ꓠꓬ ꓣꓱꓽ ꓛꓰ ꓡꓯꓼ ꓫꓴ ꓣꓳ ꓟꓶ ꓡꓰꓳ ꓐꓯ ꓟ ꓬꓲ ꓟꓳꓸ ꓖꓶ ꓓꓳ ꓡ ꓠ ꓗꓹ꓿ ꓥꓪ ꓟꓶ ꓡꓰꓳ ꓐꓯ ꓢꓲ ꓗꓷ ꓔ ꓓꓴ ꓟꓽ ꓥ꓿ ꓟꓶ ꓡꓰ ꓟ ꓠꓬ ꓣꓱꓽ ꓓꓴ ꓪꓴ-ꓢ ꓡꓰ ꓣꓳ ꓔꓯ ꓖꓶ ꓔ ꓫꓵꓽ ꓥꓳ꓿ ꓝꓲ ꓓꓴ ꓕꓳ ꓶ 4 ꓕꓱ 33 ꓝꓲ ꓗꓪ ꓕꓱ ꓡꓱ ꓐꓯ ꓔ ꓥ꓿ ꓝꓲ ꓓꓴ 4 ꓕꓱ 33 ꓝꓲ ꓗꓪ ꓝꓲ ꓓꓴ ꓐꓴ ꓠꓬ ꓪꓽ ꓠꓬꓲ ꓠꓬꓲ ꓡꓰ ꓢꓲ ꓒꓽ ꓬꓰ-ꓢꓴ ꓙꓲ-ꓢꓴ ꓢꓯꓸ ꓬꓲꓼ ꓡ ꓟ ꓔꓯ ꓢꓷꓸ ꓙ ꓟꓳ ꓙ ꓠꓬꓲ ꓬꓲ ꓪꓽ ꓮꓽ ꓙꓵ ꓢꓴ ꓠꓬ ꓪꓴ-ꓢ ꓶꓼ ꓤ ꓫꓱꓹ ꓤ ꓮꓽ ꓟꓬꓹ ꓟꓶˍ ꓡꓳ ꓡꓳ꓿ ꓝꓲ ꓓꓴ ꓐꓴ ꓠꓬ ꓪꓽ ꓠꓬꓲ ꓠꓬꓲ ꓡꓰ ꓙꓲ-ꓢꓴ ꓢꓯꓸ ꓬꓲꓼ ꓡ ꓟ ꓓꓳꓽ ꓢꓷꓸ ꓙ ꓟꓳ ꓙ ꓥ ꓓꓳ꓿ ꓝꓲ ꓓꓴ ꓕꓳ ꓶ 1 ꓕꓱ 8 ꓝꓲ ꓗꓪ ꓐꓯ ꓔ ꓟ ꓠꓬ ꓕꓯꓽ ꓢꓲ ꓗꓪ ꓐꓰ ꓡꓻ ꓟ ꓪꓽ ꓠꓬꓲˍ ꓟ ꓟꓶ ꓡꓰ ꓕꓯ꓾ ꓕꓯꓽ ꓢꓲ ꓗꓪ ꓐꓰ ꓡꓻ ꓟ ꓪꓽ ꓠꓬꓲˍ ꓟ ꓣꓳ ꓥꓳꓽ ꓗꓪ ꓠꓬ ꓟꓶ ꓡꓰ ꓕꓯ ꓕꓱ ꓡꓱ ꓐꓯ ꓔ ꓥ꓿ ꓚꓰ ꓥꓳꓽ ꓗꓪ ꓥ ꓐꓯ ꓠꓬ ꓯ-ꓓꓴ꓾ ꓯ-ꓓꓴ ꓐꓯˍ ꓟ ꓠꓬ ꓖꓪꓽ ꓟꓶ ꓡꓰ ꓕꓯ꓾ ꓐꓴ ꓞꓶꓽ ꓖꓪꓽˍ ꓟ ꓡꓰ ꓐꓰ ꓪꓴ-ꓢ ꓬꓲ ꓪꓽ ꓠꓬꓲˍ ꓟ ꓔꓯ ꓖꓪꓽ ꓟꓶ ꓡꓰ ꓕꓯ꓾ ꓪꓽ ꓠꓬꓲˍ ꓟ ꓕꓱ ꓟ ꓣꓱꓽ ꓢꓲ ꓠꓬꓲ ꓙꓲ-ꓢꓴ ꓐꓱ ꓶ ꓢꓷꓸ ꓙ ꓟꓳ ꓙ ꓥꓳ ꓓꓳ꓿ ꓖꓳ ꓡꓱ ꓠꓬ ꓝꓲ ꓓꓴ ꓐꓴ ꓠꓲꓹ ꓪꓴꓽ ꓪꓴꓽ ꓡꓰ ꓪꓽ ꓠꓬꓲ ꓠꓬꓲ ꓡꓰ ꓢꓷꓸ ꓙ ꓟꓳ ꓙ ꓐ ꓡ ꓟ ꓢꓯꓸ ꓬꓲꓼ ꓡ ꓟ ꓙꓲ-ꓢꓴ ꓬꓲ ꓟꓸ ꓟꓲ ꓚ ꓐ ꓡ ꓟ ꓕꓱ ꓟ ꓠꓬ ꓬꓲ ꓫꓵꓼ ꓕꓲ ꓪꓽ ꓑꓶꓸ ꓡꓰ ꓟ ꓑꓶꓸ ꓓꓴ ꓥ꓿ ꓝꓲ ꓓꓴ ꓒꓳ-ꓡꓳ ꓔꓯ ꓔꓱꓹ ꓠꓬꓲ ꓝꓲ ꓓꓴ ꓒꓳ-ꓡꓳ ꓠꓬ ꓬꓰ-ꓢꓴ ꓔꓯ ꓦ ꓡꓱ ꓢꓴ ꓔꓯ ꓗꓸ ꓧꓪ ꓢꓴ꓾ ꓐꓱ ꓓꓴꓽ ꓗꓪ ꓐꓱ ꓢꓴ꓾ ꓓꓶꓽ ꓠꓬꓲ ꓔꓲꓸ ꓠꓬꓲ ꓞꓳꓹ ꓠꓬꓲ ꓬꓰ ꓢꓴ꓿ ꓖꓳ ꓟ ꓠꓬ ꓬꓰ-ꓢꓴ ꓗꓪ ꓐꓰ ꓡꓻ ꓟ ꓣꓱꓽ ꓛꓰ꓾ ꓫꓴꓹ ꓬꓰ ꓟ ꓣꓱꓽ ꓛꓰ ꓬꓲ ꓟꓽ ꓟꓶ ꓢꓰꓽ꓾ ꓢꓲ ꓒꓽ ꓔꓯ ꓬꓲ ꓟꓽ ꓢꓷꓸ ꓢꓰꓽ꓿ ꓔꓯ ꓥꓳꓽ ꓐꓯ ꓕꓯ ꓒꓲ-ꓕꓱ ꓬꓰ-ꓢꓴ ꓐꓰ ꓕꓲ ꓪꓺꓼ ꓢ ꓘꓳꓼ ꓕꓲ ꓐꓶꓽ ꓔꓬ ꓗꓷꓳ꓿ ꓬꓰ-ꓢꓴ ꓡꓰ ꓟꓸ ꓠ ꓗꓹ ꓟ ꓟꓬ ꓟꓬ ꓟꓸ ꓖꓶ ꓗꓷꓳ꓿ ꓬꓲ ꓟꓲ ꓬꓰ-ꓢꓴ ꓗꓷꓳ꓿ ꓖꓳ ꓡꓱ ꓟꓲ ꓪꓴ-ꓢ ꓬꓲ ꓪꓽ ꓠꓬꓲˍ ꓟ ꓬꓲ ꓠꓯꓸꓼ ꓗꓪ ꓟꓽ ꓔꓬ꓿ ꓠꓴ ꓠꓬ ꓬꓰ-ꓢꓴ ꓛꓳꓽ ꓒꓯꓹ ꓥ ꓡ ꓕꓱ ꓡꓱ ꓠ ꓠꓬꓲˍ ꓕꓯ ꓟꓽ ꓥ ꓓꓴ ꓥ ꓡꓳ ꓐꓯ ꓟꓽ ꓑꓶꓸ ꓫꓵꓽ꓿ ꓙꓳˍ ꓟ ꓠꓲꓹ ꓟ ꓬꓲ ꓠꓯꓸꓼ ꓗꓪ ꓙꓳˍ ꓬꓲ ꓫꓵꓼ ꓟꓽ ꓑꓶꓸ ꓡꓰ꓿ ꓖꓳ ꓡꓱ ꓥ ꓟꓲ 50 ꓠꓬꓲ ꓟ ꓑꓮꓲ ꓗꓪ ꓝꓲ ꓓꓴ ꓕꓳ ꓶ 2 ꓕꓱ ꓗꓪ ꓢꓲꓽ ꓫꓬ ꓟ ꓦ ꓬꓯꓼ ꓡ ꓔꓯ ꓖꓳ ꓟ ꓟꓽ ꓛꓲ ꓡ ꓧꓶꓸ ꓕꓯˍ ꓟꓲ ꓙꓲ-ꓢꓴ ꓬꓰ-ꓢꓴ ꓫꓵꓻ ꓢꓲ ꓢꓯꓸ ꓬꓲꓼ ꓡ ꓔꓯ ꓝꓲ ꓓꓴ ꓐꓴ ꓔꓯ ꓢꓯꓼ ꓟꓵ ꓧꓳꓽ ꓖꓶˍ ꓡꓳ ꓙꓳ꓿ ꓢꓲꓽ ꓫꓬ ꓟ ꓦ ꓟꓵ ꓧꓳꓽ ꓖꓶˍ ꓡꓳ ꓕꓱ ꓡꓱ ꓐꓯˍ ꓥ꓿ ꓠꓴ ꓪꓽ ꓢꓲꓽ ꓫꓬ ꓟ ꓦ ꓟꓶ ꓝꓲ ꓐꓯ ꓢꓲ ꓠꓬꓲ ꓬꓰ-ꓢꓴ ꓡꓰ ꓟꓵ ꓧꓳꓽ ꓖꓶ ꓗꓷ ꓡꓳ꓿ ꓖꓳ ꓟ ꓗꓸ ꓠꓯꓸ 10 ꓠꓬꓲ ꓔꓯ ꓢꓲꓽ ꓫꓬ ꓟ ꓦ ꓬꓯꓼ ꓡꓳ꓿ ꓢꓲꓽ ꓫꓬ ꓟ ꓦ ꓬꓯꓼ ꓡ ꓔꓯ ꓕꓯꓽ ꓢꓲ ꓗꓪ ꓐꓰ ꓡꓻˍ ꓟ ꓪꓽ ꓠꓬꓲˍ ꓟ ꓟꓶ ꓡꓰꓳ꓿ ꓟꓶ ꓡꓰ ꓟ ꓢꓷꓸ ꓡꓰ ꓓꓴ ꓥꓳ ꓐꓯ ꓠꓬ ꓬꓲ ꓪꓽ ꓪꓴꓸ ꓓꓵ ꓕꓯꓽ ꓢꓲ ꓗꓪ ꓮꓸ ꓔꓳꓸ ꓐꓬꓹ ꓔꓬ ꓥ ꓥ ꓮꓸ ꓔꓳꓸ ꓡ ꓡꓱ꓿ ꓬꓲ ꓪꓽ ꓫꓸ ꓕꓱ ꓓꓳ ꓡ ꓟ ꓠꓬ ꓥꓳꓽ ꓫꓵꓽ ꓥꓳꓽ ꓙꓰ꓿ ꓥꓳꓽ ꓫꓵꓽ ꓥꓳꓽ ꓙꓰ ꓐꓯˍ ꓟ ꓟꓲ ꓠꓬꓲꓸ ꓠꓬꓲ ꓬꓲ ꓜꓴꓻ ꓬꓲ ꓜꓴꓻ ꓫꓸ ꓕꓱ ꓔꓬ ꓕꓲ ꓫꓵꓽ ꓟ ꓟꓽ ꓥ꓾ ꓠꓴ ꓡꓰ ꓠ ꓠꓹ ꓟꓽ ꓗꓴꓸ꓾ ꓥꓪ ꓡꓰ ꓠ ꓠꓹ ꓟꓽ ꓗꓴꓸ ꓟ ꓖꓳ ꓫꓵꓽ ꓟꓽ ꓥ꓿ ꓖꓳ ꓗꓪ ꓜꓲꓼ ꓞꓹ ꓟ ꓡ ꓞꓳ 15 ꓗꓴꓷꓼ ꓗꓪ ꓟ ꓡ ꓞꓳ ꓠꓬ ꓣꓳ ꓮ ꓟ ꓐꓴ ꓫꓸ ꓕꓱ ꓔꓬ ꓟ ꓥꓳꓽ꓾ ꓣꓳ ꓪꓴꓽ ꓡ ꓟ ꓗꓴꓷꓼ ꓗꓪ ꓫꓸ ꓕꓱ ꓔꓬ ꓟ ꓥꓳꓽ꓾ ꓫꓸ ꓕꓱ ꓔꓬ ꓥ ꓕꓱ ꓢꓲ ꓐꓯ ꓦꓬꓼ꓿ ꓬꓲ ꓪꓽ ꓑ ꓙꓽ ꓟ ꓠꓬ ꓚꓲ ꓛꓬ ꓥꓳꓽ ꓑ ꓙꓽ ꓔꓬ ꓦꓬꓼ꓿ ꓟꓽ ꓢꓷꓸ ꓟ ꓥꓳꓽ ꓟꓽ ꓑ ꓙꓽ ꓔꓬ꓾ ꓢꓷꓸ ꓟ ꓥꓳꓽ ꓑ ꓙꓽ ꓔꓬ꓿ ꓖꓳ ꓟ ꓠꓬ ꓪꓴ-ꓢ ꓡꓰ ꓬꓰˍ ꓟ ꓥꓳ ꓐꓯˍ ꓟ ꓬꓲ ꓢꓷꓸ ꓡꓰ ꓓꓴ꓾ ꓪꓴ-ꓢ ꓪꓽ ꓠꓬꓲˍ ꓟ ꓟꓶ ꓡꓰꓳ ꓐꓯˍ ꓟ ꓬꓲ ꓢꓷꓸ ꓡꓰ ꓓꓴ꓿ ꓖꓳ ꓗꓸ ꓠꓯ ꓢꓯꓸ ꓬꓲꓼ ꓡ ꓟ ꓟꓸ ꓟꓲ ꓚ ꓪꓴꓸ ꓔꓴ ꓙꓰ ꓕꓯ ꓬꓲ ꓪꓽ ꓔꓯ ꓢꓯꓸ ꓬꓲꓼ ꓡ ꓟ ꓟꓸ ꓟꓲ ꓕꓽ ꓚ ꓕꓱ ꓐꓯ ꓢꓲ ꓠꓬꓲ ꓞꓳꓹ ꓠꓬꓲ ꓓꓶꓽ ꓠꓬꓲ ꓔꓲꓸ ꓠꓬꓲ ꓐꓱ ꓓꓴꓽ ꓗꓪ ꓐꓱ ꓠꓬꓲ ꓕꓱ ꓡꓱ ꓬꓰˍ꓿ ꓖꓳ ꓡꓱ ꓥ ꓟꓲ ꓬꓲ ꓪꓽ ꓠꓬ ꓠꓲꓹ ꓪꓴꓽ ꓪ ꓡꓰ ꓪꓽ ꓠꓬꓲˍ ꓟ ꓥꓪ ꓠꓴꓽ ꓔꓯ ꓖꓶ ꓡꓯ꓾ ꓠꓲꓹ ꓪꓴꓽˍ ꓟ ꓥꓪ ꓠꓴꓽ ꓔꓯ ꓖꓶ ꓡꓯ꓾ ꓙꓲ-ꓢꓴ ꓠꓴ ꓐꓱ ꓶ ꓠꓲꓹ ꓪꓴꓽ ꓪ ꓡꓰ ꓢꓷꓸ ꓙ ꓟꓳ ꓙ ꓐ ꓡ ꓠꓹ ꓟ ꓐꓱ ꓶ ꓪꓽ ꓠꓬꓲˍ ꓟ ꓖꓶ ꓡꓯ ꓐꓰ ꓕꓱ ꓡꓱ ꓪꓽ ꓘꓴ ꓗꓷ ꓕꓯ ꓦꓲ ꓓꓵ ꓡꓳ ꓣꓳ ꓥ꓿ ꓦꓲ ꓓꓵ ꓡꓳ ꓐꓯ ꓠꓬ ꓡ ꓞꓳ ꓕꓲ ꓐꓱ ꓠꓬ ꓦꓲ ꓓꓵ ꓠꓬꓲˍ ꓟ ꓠꓬꓲ ꓘꓴꓻ ꓠꓬꓲ ꓢꓴ ꓕꓲ ꓜꓲ ꓟ ꓔꓲ ꓛꓶꓽ ꓔꓬ ꓢꓲ ꓠꓬꓲ ꓓꓵ ꓥ ꓕꓲ ꓐꓯ ꓔꓬ ꓥ ꓥ꓿ ꓮ ꓦꓲ ꓥ ꓥ ꓬꓲ ꓪꓽ ꓪꓽ ꓘꓴ ꓔꓬ ꓟ ꓦꓲ ꓠꓬ ꓡ ꓞꓳ ꓠꓬꓲ ꓣꓳ ꓛꓶꓽ ꓡꓱ ꓮ ꓦꓲ ꓓꓵ ꓡ ꓟꓽ ꓓ꓿ ꓟꓵꓽ ꓓꓵ ꓕꓯ ꓢꓲ ꓟꓽ ꓥ ꓠꓬ ꓟꓽ ꓓꓵ ꓡ꓿ ꓖꓳ ꓟ ꓓꓵ ꓡ ꓟ ꓠꓬ ꓪꓴ-ꓢ ꓪꓽ ꓠꓬꓲˍ ꓟ ꓬꓯꓼ ꓡꓳ꓿ ꓬꓲ ꓪꓽ ꓔꓯ ꓪꓴ-ꓢ ꓪꓽ ꓠꓬꓲˍ ꓟ ꓖꓶ ꓡꓳ꓿ ꓢꓲꓽ ꓫꓬ ꓟ ꓦ ꓪꓽ ꓠꓬꓲ ꓠꓬꓲˍ ꓡꓰ ꓬꓲ ꓪꓽ ꓔꓯ ꓬꓯꓼ ꓡꓳ ꓐꓯˍ ꓟ ꓬꓲ ꓢꓷꓸ ꓡꓰ ꓓꓴ ꓟꓳꓸ ꓖꓶ ꓫꓵꓽ ꓥ꓿ ꓖꓳ ꓗꓸ ꓠꓯꓸ ꓠꓬ ꓬꓲ ꓪꓽ ꓔꓯ ꓓꓶꓽ ꓠꓬꓲ ꓔꓲꓸ ꓠꓬꓲ ꓬꓰ-ꓢꓴ ꓟꓲꓽ ꓙꓬ ꓗꓪ ꓥ ꓟꓲ ꓠꓲꓹ ꓪꓴꓻ ꓪ ꓡꓰ ꓥꓪ ꓠꓴꓽ ꓠꓬ ꓡ ꓞꓳ ꓔꓯ ꓟꓽ ꓠ ꓠꓹ꓾ ꓪꓴ-ꓢ ꓔꓯ ꓠ ꓠꓹ ꓥ꓿ ꓕꓱ ꓡꓱ ꓐꓯ ꓢꓲ ꓠꓬꓲ ꓠꓲꓹ ꓪꓴꓻ ꓪ ꓡꓰ ꓟꓸ ꓟꓲ ꓚ ꓐ ꓡ꓾ ꓙꓲ-ꓢꓴ ꓐꓱ ꓶ ꓢꓷꓸ ꓙ ꓟꓳ ꓙ ꓐ ꓡ꓿ ꓕꓱ ꓟ ꓠꓬ ꓠꓲꓹ ꓪꓴꓽˍ ꓟ ꓠꓲꓹ ꓟ꓾ ꓑꓶꓸˍ ꓟ ꓠꓲꓹ ꓟ꓾ ꓪꓽ ꓠꓬꓲˍ ꓟ ꓢꓯꓼ ꓪꓽ ꓕꓱ ꓡꓱ ꓟꓶˍ ꓥ꓿ ꓕꓱ ꓟ ꓠꓬ ꓣꓱꓽ ꓛꓰ ꓡꓯꓼ ꓫꓴ ꓥ꓿ ꓠꓬꓲ ꓠꓬꓲ ꓖꓳ ꓡꓱ ꓠꓬꓲ ꓠꓬꓲꓸ ꓠꓬꓲ ꓣꓳ ꓐꓴˍ ꓟꓲ ꓣꓱꓽ ꓛꓰ ꓡꓯꓼ ꓫꓴ ꓟꓶ ꓡꓰ ꓢꓴ ꓥ ꓐ ꓠꓬ ꓣꓱꓽ ꓛꓰ ꓕꓱ ꓟ ꓗꓪ ꓐꓰ ꓙꓲ-ꓢꓴ ꓐꓱ ꓶ ꓑꓶꓸ ꓑꓶꓸˍ ꓡꓰ ꓢꓯꓸ ꓔꓬ ꓐ ꓡ ꓥꓳ꓿ ꓪꓴ-ꓢ ꓐꓯ ꓘꓶ ꓟꓲ ꓑꓶꓸ ꓑꓶꓸˍ ꓡꓰ ꓢꓷꓸ ꓙ ꓟꓳ ꓙ ꓐ ꓡ ꓥꓳ꓿ ꓝꓲ ꓓꓴ ꓕꓳ ꓶ 11 ꓕꓱ 23 ꓗꓪˍ ꓟꓲ ꓕꓱ ꓡꓱ ꓐꓯˍ ꓥ꓿ ꓝꓲ ꓓꓴ 11 ꓕꓱ 23 ꓗꓪ ꓬꓲ ꓛꓲ ꓡ ꓢꓲ ꓪꓴ-ꓢ ꓣꓱꓽ ꓛꓰ ꓔꓯ ꓟꓳꓻ ꓗꓷ ꓠꓬ ꓠꓲꓹ ꓒꓴ ꓢꓲ ꓠꓬꓲ ꓬꓲ ꓪꓽ ꓙꓲ-ꓢꓴ ꓔꓯ ꓕꓶꓻ ꓕꓶꓻ ꓡꓰ ꓢꓲ ꓒꓽ ꓔꓯ ꓦ ꓡꓱ ꓠꓹ ꓟ ꓘꓶꓻ ꓖꓶˍ ꓡꓳ ꓙꓳ꓿ ꓬꓲ ꓛꓲ ꓡ ꓠꓬ ꓮꓽ ꓟ ꓔꓯ ꓐꓯ ꓔꓯ ꓐ-ꓠ-ꓐ꓿ ꓮ ꓡꓲ ꓐꓯ ꓠꓬ ꓮ-ꓕꓲ-ꓬ ꓗꓪ ꓦ ꓡꓱ ꓢꓴ ꓙꓳ ꓡꓳ꓿ ꓝꓲ ꓓꓴ ꓐꓴ ꓠꓬ ꓐꓶꓽ ꓞꓳ ꓔꓯ ꓟꓽ ꓟꓸ ꓖꓶ ꓔꓬ꓿ ꓖꓳ ꓡꓱ ꓟꓲ ꓐꓶꓽ ꓞꓳ ꓔꓯ ꓟꓸ ꓖꓶ ꓢꓴˍ ꓟꓲ ꓕꓲ ꓧꓳꓽ ꓙꓳ ꓡꓰ ꓟ ꓑꓶꓸ ꓓꓴ ꓮ-ꓕꓲ-ꓬ ꓗꓪˍ ꓟꓲ ꓟꓸ ꓛꓲ ꓡꓳ꓿ ꓮ-ꓕꓲ-ꓬ ꓗꓪ ꓟ ꓡ ꓞꓳ ꓠꓬ ꓐꓶꓽ ꓞꓳ ꓥ ꓢꓲ ꓠꓬꓲ ꓦ ꓡꓱ ꓗꓷꓳ꓿ ꓮ ꓕꓯ ꓟꓸ ꓢꓴ ꓟꓽ ꓙꓳ꓾ ꓟꓸ ꓢꓴ ꓟꓽ ꓙꓳ ꓠꓬꓲ ꓐ-ꓠ-ꓐ ꓔꓯ ꓙꓱ-ꓣꓴ-ꓢ-ꓡꓱ ꓗꓪ ꓐꓰ ꓮ-ꓕꓲ-ꓬ ꓗꓪ ꓝꓲ ꓩꓴ ꓗꓷ ꓕꓯ ꓐ-ꓠ-ꓐ ꓖꓪ ꓛꓲ ꓕꓯ ꓠꓬ ꓣꓱꓽ ꓛꓰ ꓟꓳꓻ ꓗꓷꓳ ꓙꓳ꓿ ꓮꓸ ꓫꓵ ꓣꓱꓽ ꓛꓰ ꓟꓶˍ ꓐꓶꓽ ꓞꓳ ꓐꓴ ꓬꓰ-ꓢꓴ ꓟꓬꓱ ꓔꓯ ꓙꓲ ꓢꓲ ꓠꓬꓲ ꓫꓴꓹ ꓣꓴˍ ꓟ ꓢꓯꓼ ꓟꓬ ꓝꓸ ꓟꓶˍ ꓟ ꓖꓳ ꓟ ꓔꓯ ꓬꓲ ꓟꓳꓻ ꓡꓰꓳ꓿ ꓐꓶꓽ ꓞꓳ ꓮꓽ ꓟꓬꓸ ꓦ ꓡꓱ ꓡ ꓟ ꓔꓯ ꓟꓳꓻ ꓡꓰꓳ꓿ ꓖꓳ ꓡꓱ ꓠꓬꓲ ꓦ ꓡꓱ ꓢꓴ ꓐꓴ ꓖꓳ ꓕꓲ ꓧꓳꓽ ꓕꓶꓻ ꓕꓶˍ ꓡꓰ ꓦ ꓡꓱ ꓔꓬ ꓠꓹ ꓟ ꓙꓲ-ꓢꓴ ꓚꓱꓹ ꓗꓪ ꓕꓶꓻ ꓕꓶˍ ꓡꓰ ꓢꓯꓼ ꓙꓳ ꓔꓬ ꓠꓹ ꓟ ꓘꓶꓸ ꓖꓶ ꓟꓸ ꓖꓶ ꓕꓱ ꓡꓱ ꓬꓰˍ ꓥ꓿ ꓖꓳ ꓡꓱˍ ꓟꓲ ꓬꓲ ꓚꓲ ꓛꓬ ꓡꓰ ꓟꓽ ꓡꓳ꓿ ꓮ ꓡꓲ ꓐꓯ ꓠꓬ ꓬꓲ ꓠꓬ ꓟꓸ ꓟꓲ ꓖꓳ ꓗꓷ ꓟꓽ ꓢꓷ꓿ ꓖꓳ ꓟ ꓑꓶꓸ ꓓꓴ ꓝꓲ ꓓꓴ ꓒꓳ-ꓡꓳ ꓔꓯ ꓬꓲ ꓡꓰ ꓧꓳꓽ ꓔꓯꓹ ꓡ ꓥ꓿ ꓮꓸ ꓫꓵ ꓑꓶꓸ ꓓꓴ ꓥ ꓐꓯ ꓠꓯ ꓝꓲ ꓓꓴ ꓒꓳ-ꓡꓳ ꓠꓬ ꓮ ꓟꓶ ꓠꓬ ꓝꓲ ꓓꓴ ꓕꓳ ꓶ ꓗꓴꓸ ꓕꓱ ꓗꓪ ꓛꓲ ꓡ ꓕꓯ ꓬꓰ-ꓢꓴ ꓡꓰ ꓬꓲ ꓔꓯ ꓔ ꓟ ꓢꓶꓽ ꓙ ꓖꓴ ꓗꓪ ꓢꓷꓸ ꓡꓰ ꓓꓴ ꓟꓳꓸ ꓖꓶ ꓗꓷ ꓢꓲ ꓠꓬꓲ ꓡ ꓞꓳ ꓬꓲ ꓫꓵꓼ ꓕꓲ ꓣꓳ ꓑꓶꓸ ꓡꓰꓳ꓿ ꓢꓲ ꓒꓽ ꓬꓰ-ꓢꓴ ꓠꓬ ꓪꓴ-ꓢ ꓥꓳ ꓐꓯˍ ꓟ ꓢꓷꓸ ꓡꓰꓳ꓿ ꓢꓲ ꓒꓽ ꓬꓰ-ꓢꓴ ꓔꓯ ꓙꓲ ꓗꓷꓳ꓾ ꓗꓴ ꓓꓵꓽˍ ꓟꓲ ꓔꓲꓹ ꓗꓷꓳ꓾ ꓢꓲꓽ ꓫꓬ ꓟ ꓦ ꓟꓲ ꓟꓶ ꓗꓷꓳ꓿ ꓖꓳ ꓟ ꓡꓰ ꓟꓽ ꓞꓲ ꓣꓱꓽ ꓛꓰ ꓡꓯꓼ ꓫꓴˍ ꓟꓲ ꓬꓲ ꓟꓶ ꓡꓰ ꓟ ꓑꓶꓸ ꓓꓴ ꓐ-ꓠ-ꓐ ꓕꓯꓽ ꓢꓲ ꓟꓸ ꓟꓲ ꓮꓽ ꓟꓬꓹ ꓢꓷꓸ꓿ ꓘꓶꓽ ꓫꓵꓽ ꓫꓵꓽ ꓗꓪ ꓕꓳ ꓶ ꓮꓽ ꓟꓬꓹ ꓐꓳ ꓢꓴˍ ꓟꓲ ꓝꓲ ꓓꓴ ꓒꓳ-ꓡꓳ ꓕꓲ ꓕꓲ ꓪꓽ ꓥꓳ꓿ ꓢꓷꓸ ꓠꓲꓹ ꓔꓯ ꓟꓳꓸ ꓟꓶꓽ ꓦ ꓪꓲ ꓕꓲ ꓡ ꓢꓴ ꓡꓳꓹ ꓢꓴ ꓬꓴ-ꓠꓲ-ꓪꓴ-ꓢꓲ-ꓔꓲ ꓢꓴ ꓡꓳꓹ ꓢꓴˍ ꓟꓲ ꓕꓲ ꓕꓲ ꓪꓽ ꓥꓳ꓿ ꓙꓵꓽ ꓗ ꓔꓯ ꓟꓳꓸ ꓢꓷꓸ ꓡꓳꓹ ꓬꓰ ꓟ ꓖ-ꓟ-ꓡꓲ-ꓬ ꓡꓯꓼ ꓒꓯꓹ ꓗꓪ ꓢꓴ ꓧꓪꓸ ꓡꓰ ꓢꓴˍ ꓟꓲ ꓕꓲ ꓕꓲ ꓪꓽ ꓥꓳ꓿ ꓬꓲ ꓡꓰ ꓐꓰ ꓬꓲ ꓕꓲ ꓙꓰ ꓗꓪ ꓟ ꓡ ꓞꓳ ꓔꓯ ꓔꓯ ꓠꓬꓲ ꓕꓯ ꓬꓲ ꓡꓰ ꓐꓰ ꓢꓷꓸ ꓢꓴ ꓟꓽ ꓙꓳ꓿ ꓪ ꓕꓯ ꓬꓲ ꓖꓳ ꓡꓱ ꓓꓻ ꓫꓵꓽ ꓡ ꓞꓳ ꓕꓲ ꓪꓽ ꓪꓴ-ꓢ ꓣꓱꓽ ꓛꓰ ꓟꓶ ꓡꓰ ꓕꓯ ꓧꓶꓸ ꓕꓯ ꓟ ꓒꓵꓽ ꓒ ꓡꓲꓽ ꓒꓲꓼ ꓚꓱꓹ ꓗꓪ ꓚ ꓔꓬ ꓟ ꓖꓳ ꓟ ꓬꓲ ꓡꓳ ꓩꓴ ꓗꓷꓳ꓿ ꓢꓲ ꓒꓽ ꓬꓰ-ꓢꓴ ꓙꓲ-ꓢꓴ ꓡꓰ ꓟꓳꓸ ꓖꓶ ꓡ ꓟ ꓣꓱꓽ ꓛꓰ ꓕꓱ ꓟ ꓔꓯ ꓬꓲ ꓟꓳꓻ ꓡꓰ ꓟ ꓑꓶꓸ ꓓꓴ ꓠꓲꓹ ꓪꓴꓽˍ ꓟ ꓡ ꓞꓳ ꓕꓲ ꓪꓽ꓾ ꓟꓸ ꓟꓲ ꓚˍ ꓟ ꓗꓪ ꓪꓽ ꓠꓬꓲˍ ꓟ ꓕꓲ ꓪꓽ꓾ ꓪꓴ-ꓢ ꓟꓬꓱꓽ ꓬꓰˍ ꓟ ꓗꓪ ꓪꓽ ꓠꓬꓲˍ ꓟ ꓕꓲ ꓪꓽ꓾ ꓘꓴ ꓜꓲ ꓞꓳ ꓔꓶˍ ꓟ ꓗꓪ ꓪꓽ ꓠꓬꓲˍ ꓟ ꓕꓲ ꓪꓽ ꓒꓬꓱꓼ ꓡ ꓟ ꓑꓶꓸ ꓓꓴ ꓐ-ꓠ-ꓐ ꓡꓰ ꓬꓲ ꓔꓯ ꓘꓴꓻ ꓔꓯꓹ ꓡ ꓢꓲ ꓠꓬꓲ ꓮ-ꓕꓲ-ꓬ ꓗꓪ ꓟꓸ ꓟꓲ ꓟꓸ ꓖꓶ ꓢꓴ ꓕꓲ ꓪꓽ ꓕꓱ ꓡꓱ ꓬꓰ ꓗꓷ ꓕꓯ ꓪꓽ ꓠꓬꓲ ꓪꓽ ꓕꓲ ꓡꓲ ꓢꓯꓼ ꓕꓵꓼ ꓗꓷ ꓕꓯ ꓟꓸ ꓒ ꓡꓰ ꓟꓬꓹ ꓓꓳ ꓡ꓾ ꓟꓬꓱꓽ ꓙ ꓢꓴ ꓡꓰ ꓟꓬꓹ ꓓꓳ ꓡ꓾ ꓢꓲꓽ ꓫꓬ ꓟ ꓦ ꓡꓯꓼ ꓫꓴ ꓟꓶ ꓢꓴ ꓟꓷꓽ ꓠꓷꓹ ꓝꓸ ꓢꓴ ꓡꓰ ꓟꓬꓹ ꓓꓳ ꓡ꓿ ꓖꓳ ꓟ ꓑꓶꓸ ꓓꓴ ꓬꓲ ꓪꓽ ꓠꓬꓲꓽ ꓣꓳ ꓔꓯ ꓢꓲ ꓓꓳ ꓡ ꓢꓲ ꓠꓬꓲ ꓐꓶꓽ ꓟꓵꓽ ꓗꓪ ꓘꓴ ꓜꓲ ꓞꓳ ꓔꓶ ꓢꓴ ꓬꓲꓼ ꓗꓷꓳ꓿ ꓖꓳ ꓡꓱ ꓠꓬꓲ ꓒꓳ-ꓡꓳ ꓐꓯ ꓔ ꓟ ꓠꓬ ꓥꓪ ꓔꓯ ꓡꓯꓼ ꓙꓱ ꓔ ꓟ ꓟꓬꓱꓽ ꓙꓲꓽ ꓥꓪ ꓬꓰ ꓓꓳ ꓡꓰꓳ ꓕꓱ ꓡꓱ ꓐꓯ ꓔ꓿ ꓮ ꓡꓲ ꓐꓯ ꓠꓬ ꓘꓴ ꓜꓲ ꓞꓳ ꓔꓶˍ ꓟ ꓟꓬꓱꓽ꓾ ꓢꓴ ꓟꓽ ꓛꓬ ꓟ ꓟꓬꓱꓽ ꓗꓪ꓾ ꓢꓴ ꓟꓽ ꓟꓸ ꓛꓬ ꓟ ꓟꓬꓱꓽ ꓗꓪ ꓬꓲ ꓛꓲ ꓡꓰꓳ꓿ ꓢꓴ ꓟꓽ ꓫꓸ ꓙꓵˍ ꓟ ꓮꓽ ꓙꓵ ꓟꓲ ꓬꓲ ꓫꓸ ꓙꓵ ꓟꓶ ꓡꓰꓳ꓿ ꓮꓽ ꓙꓵ ꓕꓱ ꓟ ꓠꓬ ꓪꓴ-ꓢ ꓬꓲ ꓣꓱꓽ ꓛꓰ ꓬꓲ ꓠꓯꓸꓼ ꓗꓪ ꓙꓳˍ ꓟ ꓑꓶꓸ ꓓꓴ ꓣꓱꓽ ꓛꓰ ꓡꓯꓼ ꓫꓴ ꓕꓱ ꓟ ꓗꓪ ꓐꓰ ꓪꓴ-ꓢ ꓔꓯ ꓣꓱꓽ ꓙˍ ꓟ ꓠꓬ ꓬꓲ ꓟꓶꓽ ꓟꓳꓽ ꓡ ꓗꓪ ꓛꓲ ꓬꓲ ꓖꓳ ꓡꓱ ꓢꓯꓼ ꓕꓵꓼ ꓗꓷꓳ꓿ ꓬꓲ ꓔꓯ ꓐꓱ ꓓꓴꓽ ꓐꓱ ꓖꓴ ꓣꓳ ꓟ ꓟꓵꓽ ꓖꓳ ꓗꓪ ꓟꓲ ꓥꓪ ꓠꓴꓽ ꓮꓸ ꓠꓬꓲ ꓡꓰ ꓧꓳꓽ ꓡ ꓢꓲ ꓮꓽ ꓙꓵ ꓦꓲ ꓗꓪ ꓟꓲꓽ ꓬꓰ ꓢꓴ ꓮꓸ ꓠꓬꓲ ꓡꓰ ꓧꓳꓽ ꓡ ꓢꓲ ꓖꓳ ꓗꓪ ꓙꓰ ꓗꓷ ꓕꓯ ꓬꓲ ꓔꓯ ꓐꓱ ꓓꓴꓽ ꓗꓪ ꓐꓱ ꓔ ꓟ ꓬꓲ ꓔꓶ ꓖꓳ ꓕꓲ ꓔꓶ ꓠꓬ ꓡꓳ ꓒꓱ ꓗꓪ ꓟ ꓟꓽ ꓫꓬ ꓟ ꓑꓱꓸ ꓛꓲ ꓡꓳ ꓑꓱꓸ ꓛꓲ ꓔꓲ ꓬꓲꓻ ꓓꓳ ꓙꓰ ꓖꓴ ꓬꓲꓻ ꓙꓬ ꓚꓱꓹ ꓡꓳ꓿ ꓖꓳ ꓟ ꓬꓲ ꓘꓶꓽ ꓗꓪ ꓐꓱ ꓓꓴꓽ ꓬꓲ ꓔ ꓟ ꓗꓪ ꓒꓳ-ꓡꓳ ꓔꓯ ꓖꓳ ꓗꓪ ꓐꓱ ꓔ ꓫꓵꓽ ꓥ ꓐ꓿ ꓠꓽ ꓟꓽ ꓓꓳꓹ ꓦꓲ ꓠꓬ ꓟꓽ ꓞꓲ ꓞꓲ ꓠꓱ ꓫꓵꓽ ꓠꓲꓹ ꓒꓳꓹ ꓠꓲꓹ ꓙꓬ ꓗꓹ ꓫꓵꓽ ꓬꓲ ꓐꓵꓽ ꓥ ꓥ ꓗꓹ ꓫꓵꓽ ꓗꓪ ꓑ ꓕꓲ ꓗꓪ ꓬꓲ ꓔꓯ ꓐꓱ ꓔ ꓫꓵꓽ꓿ ꓖꓳ ꓟ ꓶꓼ ꓓꓳ ꓫꓱꓹ ꓓꓳ ꓑꓶꓸ ꓓꓴ ꓥ ꓫꓵꓽ꓿ ꓙꓲ-ꓢꓴ ꓐꓱ ꓶ ꓢꓯꓸ ꓔꓬ ꓟ ꓑꓶꓸ ꓓꓴ ꓗꓸ ꓠꓯꓸ ꓬꓲ ꓔꓯ ꓪꓴꓸ ꓓꓵ ꓓꓶ ꓗꓷꓳ꓿ ꓬꓲ ꓔꓯ ꓪꓴꓸ ꓓꓵ ꓓꓶ ꓗꓷ ꓢꓲ ꓠꓬꓲ ꓬꓲ ꓔꓯ ꓔꓱꓸ ꓔ ꓟ ꓕꓯꓽ ꓢꓲ ꓗꓪ ꓪꓽ ꓗꓴ ꓦꓲ ꓓꓽ ꓟ ꓕꓱ ꓟ ꓕꓯꓽ ꓢ ꓟꓬꓸ ꓪꓴꓽ ꓥ ꓥ꓿ ꓖꓳ ꓡꓱ ꓫꓬꓹ ꓔ ꓟ ꓗꓪ ꓟꓲ ꓔꓱꓹ ꓠꓬꓲ ꓬꓰꓳ꓿ ꓬꓲ ꓡꓲ ꓜꓴ ꓗꓪ ꓟꓲ ꓔꓱꓹ ꓠꓬꓲ ꓬꓰꓳ꓿ ꓖꓳ ꓗꓪ ꓦ ꓡꓱ ꓢꓴ ꓐꓴ ꓕꓲ ꓧꓳꓽ ꓟꓸ ꓒ ꓣꓱꓽ ꓢꓴ ꓐꓴ ꓕꓲ ꓧꓳꓽ ꓠꓬ ꓐꓴ ꓞꓶꓽ ꓒꓴ ꓒꓴ ꓖꓪꓽ ꓔ ꓢ ꓔꓯ ꓟꓲ ꓪꓽ ꓘꓴ ꓜꓲꓼ ꓓꓴ ꓬꓰ ꓟꓴꓽ ꓖꓪꓽ ꓖꓪ ꓫꓱꓸ ꓖꓶ ꓖꓳ ꓡꓱ ꓬꓰ ꓔꓬ ꓟ ꓔꓯ ꓡꓳꓸ ꓟꓳˍ꓿ ꓬꓲ ꓢꓯꓼ ꓟꓬ ꓖꓶ ꓗꓪ ꓛꓲ ꓙꓲ-ꓢꓴ ꓐꓱ ꓶ ꓢꓯꓸ ꓔꓬ ꓗꓷ ꓟ ꓶꓼ ꓓꓳ ꓫꓱꓹ ꓓꓳ ꓟꓬꓱꓽ ꓗꓪ ꓢꓯꓼ ꓕꓵꓼ ꓗꓷ ꓟ ꓕꓱ ꓟ ꓮꓽ ꓙꓵ ꓠꓬ ꓪꓴ-ꓢ ꓬꓲ ꓣꓱꓽ ꓛꓰ ꓬꓲ ꓠꓯꓸꓼ ꓗꓪ ꓙꓳˍ ꓟ ꓣꓱꓽ ꓛꓰ ꓡꓯꓼ ꓫꓴ ꓕꓱ ꓟ ꓑꓶꓸ ꓓꓴ ꓥ꓿ ꓠꓬꓲꓸ ꓠꓬꓲ ꓣꓳ ꓐꓴˍ ꓟꓲ ꓣꓱꓽ ꓛꓰ ꓡꓯꓼ ꓫꓴ ꓟꓶ ꓗꓷ ꓐꓷˍ ꓠꓬ ꓙꓲ-ꓢꓴ ꓐꓱ ꓶ ꓢꓯꓸ ꓔꓬ ꓠ ꓗꓹ ꓥ꓿ ꓝꓴꓲ ꓟꓽ ꓬꓰ ꓠꓹ ꓟ ꓬꓲ ꓫꓱ ꓣꓳ ꓠꓯꓸꓼ ꓗꓪ ꓫꓬꓹ ꓦꓵ ꓠ ꓗꓹ꓾ ꓡ ꓞꓳ ꓬꓲ ꓫꓵꓼ ꓬꓲ ꓫꓱ ꓫꓬꓹ ꓦꓵ ꓠ ꓗꓹ꓾ ꓝꓴꓲ ꓬꓲ ꓠꓲꓹ ꓫꓵˍ ꓟ ꓬꓲ ꓫꓱ ꓪꓴ-ꓢ ꓟꓽ ꓠꓲꓹ ꓒꓴˍ ꓟ ꓬꓲ ꓫꓱ ꓕꓱ ꓟ ꓠꓬ ꓣꓱꓽ ꓛꓰ ꓐꓰ ꓟꓽ ꓧꓳꓹ ꓡꓯꓽ ꓘꓳ꓿ ꓖꓳ ꓟ ꓠꓬ ꓣꓱꓽ ꓛꓰ ꓐꓰ ꓮꓸ ꓫꓵ ꓗꓴꓸ ꓙꓲ ꓟꓽ ꓙꓳ꓿ ꓣꓳ ꓟ ꓔꓳ 12 ꓕꓱ 6 ꓝꓲꓸ ꓗꓪ ꓕꓱ ꓡꓱ ꓐꓯˍ ꓥ꓿ ꓣꓳ ꓟ 12 ꓕꓱ 6 ꓝꓲꓸ ꓗꓪ ꓖꓳ ꓡꓱ ꓢꓲ ꓣꓳ ꓔꓯ ꓖꓶ ꓡ ꓟ ꓣꓱꓽ ꓛꓰ ꓔꓯ ꓛꓳ ꓢꓲ ꓟꓽ ꓫꓱꓸ ꓡꓯꓽ ꓘꓳˍ ꓟ ꓡꓯꓼ ꓫꓴ ꓙꓳˍ ꓠꓬꓲ ꓟꓷꓽ ꓠꓷꓹ ꓝꓸ ꓟ ꓡꓯꓼ ꓫꓴ ꓙꓳ ꓢꓴ ꓠꓬ ꓬꓲ ꓔꓯ ꓐꓱ ꓖꓶ ꓔ ꓟ ꓙꓲ ꓠꓲꓹ ꓔꓯ ꓛꓳ ꓢꓲ ꓟꓷꓽ ꓠꓷꓹ ꓝꓸ ꓝꓲ ꓬꓰ꓿ ꓕꓱ ꓣꓱꓽ ꓛꓰ ꓡꓯꓼ ꓫꓴ ꓘꓲ-ꓣꓲ-ꓢꓲ-ꓟ ꓟꓽ ꓫꓱꓸ ꓡꓯꓽ ꓘꓳˍ ꓓꓴ ꓕꓲ ꓣꓳ ꓔꓯ ꓕꓲ ꓫꓵꓽ ꓖꓶ ꓔ꓿ ꓟꓷꓽ ꓠꓷꓹ ꓝꓸ ꓟ ꓡꓯꓼ ꓫꓴ ꓡꓰ ꓙꓳ꓾ ꓟꓸ ꓟꓲ ꓚ ꓟ ꓡꓯꓼ ꓫꓴ ꓡꓰ ꓙꓳ꓾ ꓶꓼ ꓓꓳ ꓚ ꓠꓹ ꓟ ꓡꓯꓼ ꓫꓴ ꓡꓰ ꓙꓳ꓾ ꓟꓬꓱꓽ ꓙ ꓬꓰ ꓠꓹ ꓟ ꓡꓯꓼ ꓫꓴ ꓡꓰ ꓙꓳ꓾ ꓟꓴꓽ ꓖꓪ ꓖꓪ ꓠꓹ ꓟ ꓡꓯꓼ ꓫꓴ ꓡꓰ ꓙꓳ꓿ ꓮꓽ ꓟ ꓔꓯ ꓮ ꓡꓲ ꓫꓵꓽ ꓡꓯꓼ ꓫꓴ ꓐꓱ ꓖꓶ ꓔ ꓐꓷˍ ꓠꓬ ꓙꓲ ꓠꓲꓹ ꓔꓯ ꓛꓳ ꓢꓲ ꓠꓬꓲ ꓣꓱꓽ ꓙ ꓓꓴ ꓙꓲˍ ꓟ ꓟꓬꓱꓽ ꓬꓰ ꓪꓴ-ꓢ ꓔꓯ ꓫꓱꓸ ꓖꓶ꓾ ꓪꓴ-ꓢ ꓟꓲ ꓓꓳꓽ ꓓꓳ ꓡ ꓝꓲ꓾ ꓪꓴ-ꓢ ꓐꓱ ꓶ ꓢꓯꓸ ꓔꓬ ꓕꓱ ꓡꓱ ꓐꓯˍ ꓟ ꓥ ꓡꓳ꓿ ꓕꓲ ꓘꓳ ꓡꓱ ꓕꓴ ꓕꓳ ꓶ 3 ꓕꓱ 10 ꓝꓲꓸ ꓗꓪ ꓕꓱ ꓡꓱ ꓐꓯˍ ꓥ꓿ ꓕꓲ ꓘꓳ ꓡꓱ ꓕꓴ ꓕꓳ ꓶ 3 ꓕꓱ 10 ꓝꓲꓸ ꓗꓪ 11 ꓝꓲꓸ ꓗꓪ ꓛꓲ ꓮ ꓥꓳ ꓥ꓾ 10 ꓝꓲꓸ 11 ꓝꓲꓸ꓿ ꓪꓴ-ꓢ ꓡꓰ ꓥꓪ ꓔꓯ ꓖꓶ ꓡ ꓟ ꓣꓱꓽ ꓛꓰ ꓗꓪ ꓐꓰ ꓥꓪ ꓠꓬ ꓙꓽ ꓜꓲꓼˍ ꓟ ꓦꓲ ꓫꓬꓹ ꓢꓴ ꓑꓴ ꓙꓲˍ ꓡꓰ ꓐꓰ ꓦꓲ ꓚꓰ ꓜꓶꓻ ꓗꓷ ꓢꓲ ꓠꓱꓸ ꓐꓯꓼ ꓢꓴ ꓠꓬ ꓦꓲ ꓚꓰ ꓖꓳ ꓟ ꓕꓯꓽ ꓢꓲ ꓗꓪ ꓦꓲ ꓫꓬꓹ ꓡꓳ꓿ ꓖꓳ ꓡꓱ ꓢꓲ ꓦꓲ ꓚꓰ ꓖꓳ ꓟ ꓕꓯꓽ ꓢꓲ ꓗꓪ ꓦꓲ ꓫꓬꓹ ꓢꓴ ꓮ ꓡꓲ ꓕꓲ ꓣꓳˍ ꓟꓲ ꓮꓽ ꓘꓶꓸ ꓙ ꓟꓳ ꓠꓯꓹ ꓡꓳ꓿ 11 ꓝꓲꓸ ꓮ ꓡꓲꓳ ꓐꓯ ꓠꓬ ꓜꓶꓻ ꓓꓳ ꓡꓰˍ ꓟ ꓦꓲ ꓚꓰ ꓖꓳ ꓟ ꓟꓽ ꓥ ꓠꓬ ꓖꓳ ꓟ ꓡꓰ ꓐꓰ ꓗꓹ ꓟ ꓠꓱꓸ ꓐꓯꓼ ꓦꓲ ꓚꓰ ꓜꓶꓻ ꓐ ꓡ ꓢꓴ ꓟꓽ ꓙꓳ꓿ ꓦꓲ ꓚꓰ ꓖꓳ ꓟ ꓠꓬ ꓙꓲ-ꓢꓴ ꓥ ꓡꓳ꓿ ꓬꓰ-ꓢꓴ ꓙꓲ-ꓢꓴ ꓥ ꓓꓴ꓿ ꓦꓲ ꓚꓰ ꓠꓬ ꓬꓰ-ꓢꓴ ꓙꓲ-ꓢꓴ ꓥꓳ꓿ ꓬꓰ-ꓢꓴ ꓙꓲ-ꓢꓴ ꓕꓯꓽ ꓢꓲ ꓗꓪ ꓦꓲ ꓜꓶꓻ ꓠ ꓗꓹ ꓣꓳ ꓠꓬ ꓢꓯꓸ ꓔꓬ ꓟ ꓒꓲ-ꓕꓱ ꓡꓱ ꓐꓯ ꓠꓬ ꓣꓳ ꓠꓬ ꓢꓯꓸ ꓔꓬ ꓟ ꓮꓸ ꓛꓲ ꓥ ꓡꓳ꓿ ꓦꓲ ꓚꓰ ꓕꓱ ꓟ ꓕꓯꓽ ꓢꓲ ꓗꓪ ꓜꓶꓻ ꓔꓬ ꓟ ꓥꓳ꓾ ꓠꓴˍ ꓟꓲ ꓮꓸ ꓛꓲ ꓕꓲ ꓟ꓾ ꓥꓪˍ ꓟꓲ ꓮꓸ ꓛꓲ ꓕꓲ ꓟ ꓕꓯꓽ ꓢꓲ ꓗꓪ ꓜꓶꓻ ꓔꓬ ꓟ ꓦ ꓗꓪ ꓟ ꓦꓲ ꓒꓬꓱꓼ ꓡ ꓠꓹ ꓟ ꓜꓶꓻ ꓔꓬ ꓟ ꓥ ꓣꓳ꓿ ꓦꓲ ꓚꓰ ꓠꓬ ꓕꓱ ꓕꓲ ꓟ ꓡꓰ ꓥꓳ꓿ ꓮ ꓟꓶ ꓬꓲ ꓫꓵꓼ ꓕꓲ ꓟ ꓟꓽ ꓙꓳ꓿ ꓟꓸ ꓟꓲ ꓶꓹ ꓫꓵꓼ ꓕꓲ ꓫꓵꓼ ꓟꓽ ꓙꓳ꓿ ꓠꓬꓲ ꓠꓬꓲ ꓡ ꓞꓳ ꓕꓲ ꓐꓱ ꓠꓬ ꓧꓶꓸ ꓕꓯ ꓟꓸ ꓟꓲ ꓠꓬ ꓟꓸ ꓟꓲ ꓬꓲ ꓫꓵꓼ ꓮ ꓟꓶ ꓟ ꓟꓸ ꓟꓲ ꓠꓬ ꓢꓯꓼ ꓟꓬ ꓒꓲꓼ ꓟꓽ ꓓ ꓟ ꓟꓸ ꓟꓲ ꓠꓬ ꓟꓸ ꓟꓲ ꓬꓲ ꓫꓵꓼ ꓕꓲ ꓐꓯ ꓓꓴ꓾ ꓟꓸ ꓟꓲ ꓬꓲ ꓢꓯꓸ ꓐꓯ ꓓꓴ꓿ ꓮ ꓟꓶ ꓢꓲ ꓓꓳ ꓡꓳꓹ ꓫꓵꓽ ꓟꓸ ꓟꓲ ꓠꓬ ꓙꓲ-ꓢꓴ ꓗꓪ ꓐꓰ ꓡꓻ ꓟ ꓟꓽ ꓥ꓾ ꓝꓲ ꓓꓴ ꓐꓴ ꓗꓪ ꓐꓰ ꓡꓻ ꓟ ꓟꓽ ꓥ꓾ ꓢꓲ ꓫꓬ ꓕꓳ ꓶ ꓗꓪ ꓙꓳ ꓟ ꓖꓶ ꓟꓽ ꓥ꓿ ꓞꓳ ꓤ ꓓꓵꓽ ꓙꓽ ꓢꓲ ꓠꓬꓲ ꓟꓸ ꓓꓳ ꓡ ꓟ ꓥ꓿ ꓝꓴꓲ ꓬꓰ ꓠꓹ ꓟ ꓪꓴꓸ ꓔꓬ ꓟ ꓥ꓿ ꓝꓴꓲ ꓗꓪ ꓓꓵꓽ ꓡꓰ ꓠꓹ ꓟ ꓢꓯꓼ ꓖꓶ ꓔꓬ ꓟ ꓥ꓿ ꓧꓪꓸ ꓛꓲ ꓠ ꓗꓹ ꓕꓳ ꓗꓪ ꓐꓯ ꓕꓯ ꓒꓳ-ꓡꓳ ꓡꓰ ꓐꓯ ꓕꓯ ꓘꓴ ꓜꓲ ꓞꓳ ꓬꓲ ꓫꓵꓽ ꓕꓲ ꓫꓵꓽ ꓔꓶ ꓠꓹ ꓟ ꓟꓽ ꓙꓳ ꓙꓳ꓿ ꓦꓲ ꓚꓰ ꓬꓲ ꓫꓵꓽ ꓕꓲ ꓟ ꓖꓶ ꓟꓽ ꓙꓳ ꓙꓳ꓿ ꓬꓰ-ꓢꓴ ꓙꓲ-ꓢꓴ ꓠꓬ ꓦꓲ ꓚꓰ ꓥꓳ꓿ ꓬꓰ-ꓢꓴ ꓙꓲ-ꓢꓴ ꓡꓰ ꓟꓸ ꓔ ꓟ ꓝꓲ ꓓꓴ ꓐꓴ ꓡꓰ ꓟꓸ ꓔ ꓟ ꓟꓸ ꓚꓱꓹ ꓕꓲ ꓟ ꓕꓯꓽ ꓢꓲ ꓗꓪ ꓜꓶꓻ ꓠ ꓗꓹ ꓥ ꓕꓱ ꓡꓱ ꓐꓯ ꓫꓵ꓿ ꓣꓳ ꓦ ꓗꓪ ꓟ ꓦꓲ ꓠꓬ ꓕꓲ ꓟ ꓕꓯꓽ ꓢꓲ ꓗꓪ ꓜꓶꓻ ꓢꓲ ꓠꓬꓲ ꓦ ꓗꓪ ꓟ ꓢꓲꓽ ꓫꓬ ꓟ ꓦꓲ ꓕꓲ ꓦꓲ ꓒꓬꓱꓼ ꓡ ꓝꓲ꓿ ꓖꓳ ꓡꓱ ꓠꓬꓲ ꓜꓽ ꓟꓳ ꓣꓳ ꓦꓲ ꓚꓰ ꓕꓲ ꓟ ꓕꓯꓽ ꓢꓲ ꓗꓪ ꓜꓶꓻ ꓟ ꓠꓬ ꓜꓽ ꓟꓳ꓿ ꓬꓲ ꓫꓵꓽ ꓕꓲ ꓫꓵꓽ ꓟꓽ ꓓꓳ ꓡ ꓠꓹ ꓟ ꓜꓽ ꓟꓳ꓿ ꓦꓲ ꓚꓰ ꓕꓲ ꓟ ꓗꓪ ꓒꓳ-ꓡꓳ ꓡꓰ ꓦꓲ ꓚꓰ ꓡꓰ ꓜꓶꓻ ꓔ ꓠꓬ꓾ ꓙꓲ-ꓢꓴ ꓡꓰ ꓦꓲ ꓚꓰ ꓡꓰ ꓜꓶꓻ ꓔ ꓠꓬ꓾ ꓖꓳ ꓟ ꓕꓯꓽ ꓢꓲ ꓗꓪ ꓜꓶꓻ ꓓꓯ ꓙꓰ꓿ ꓬꓲ ꓫꓵꓽ ꓕꓽ ꓓꓳ ꓡ ꓝꓲ꓿ ꓖꓳ ꓡꓱ ꓠꓬꓲ ꓒꓳ-ꓡꓳ ꓠꓬ ꓦꓲ ꓚꓰ ꓜꓶ ꓠꓹ ꓟ ꓡꓯꓼ ꓫꓴ ꓬꓲ ꓔꓯ ꓖꓶ ꓔ꓾ ꓘꓷ-ꓣꓲ-ꓢꓲ-ꓟ ꓬꓲ ꓔꓯ ꓙꓳ꓿ ꓬꓰ-ꓢꓴ ꓥ ꓟꓲ ꓥꓪ ꓘꓴ ꓜꓲ ꓞꓳ ꓠꓬ ꓮꓸ ꓛꓲ ꓕꓱ ꓟ ꓕꓯꓽ ꓢꓲ ꓗꓪ ꓥꓪ ꓔꓶ ꓔ ꓬꓰ ꓥꓳ꓿ ꓫꓵꓻ ꓓꓴ ꓬꓲ ꓪꓽ ꓠꓬꓲˍ ꓟ ꓡꓰ ꓟꓽ ꓧꓪꓸ ꓡꓰ꓿ ꓕꓲ ꓐꓯ ꓘꓴ ꓜꓲ ꓞꓳ ꓕꓱ ꓟ ꓠꓬ ꓙꓲ-ꓢꓴ ꓕꓯꓽ ꓢꓲ ꓗꓪ ꓔꓶ ꓔ ꓥ꓾ ꓡ ꓞꓳ ꓕꓯꓽ ꓢꓲ ꓗꓪ ꓔꓶ ꓔ ꓟ ꓟꓽ ꓥ꓿ ꓖꓳ ꓡꓱ ꓠꓬꓲ ꓡ ꓞꓳ ꓡꓰ ꓬꓲ ꓫꓵꓼ ꓔꓶ ꓠꓹ ꓟ ꓟꓸ ꓡ ꓕꓯ ꓧꓪꓸ ꓛꓲ ꓜꓻ ꓟꓳ꓿ ꓙꓲ-ꓢꓴ ꓡꓰ ꓔꓶ ꓔ ꓟ ꓦꓲ ꓚꓰ꓾ ꓒꓳ-ꓡꓳ ꓡꓰ ꓐꓯˍ ꓟ ꓦꓲ ꓚꓰ ꓕꓱ ꓟ ꓕꓯꓽ ꓢꓲ ꓗꓪ ꓜꓻ ꓟꓳ ꓢꓲ ꓠꓬꓲ ꓔꓶ ꓠ ꓗꓹ ꓥ꓿ ꓕꓱ ꓡꓱ ꓞꓲ ꓥꓪ ꓕꓱ ꓞꓲ ꓝꓲꓸ ꓗꓪ ꓕꓱ ꓡꓱ ꓐꓯˍ ꓥ꓿ ꓥꓪ ꓕꓱ ꓡꓱ ꓛꓲ ꓤ ꓒꓬꓱꓼ ꓡ ꓟ ꓟꓲ ꓪꓴ-ꓢ ꓣꓱꓽ ꓛꓰ ꓗꓪ ꓐꓰ ꓥ ꓡꓳ꓿ ꓕꓲ ꓒꓳ-ꓡꓳ ꓠꓬ ꓦꓲ ꓚꓰ ꓜꓶ ꓢꓴ ꓟꓸ ꓟꓲ ꓟꓸ ꓢꓴ ꓘꓴ ꓜꓲ ꓞꓳ ꓔꓶ ꓢꓴ ꓒꓬꓱꓼ ꓡ ꓟ ꓠꓬ ꓪꓴ-ꓢ ꓣꓱꓽ ꓛꓰ ꓗꓪ ꓐꓰ ꓥ ꓓꓴ꓿ ꓢꓯꓼ ꓟꓬ ꓝꓸ ꓟꓶ ꓗꓷ ꓗꓸ ꓠꓯꓸ ꓪꓴ-ꓢ ꓡꓰ ꓖꓶ ꓔ ꓟ ꓣꓱꓽ ꓛꓰ꓾ ꓘꓽ-ꓣꓲ-ꓢꓲ-ꓟ ꓖꓶ ꓔ ꓟ ꓣꓱꓽ ꓛꓰ ꓕꓱ ꓟ ꓗꓪ ꓐꓰ ꓥ ꓕꓱ ꓡꓱ ꓐꓯ ꓫꓵꓽ ꓥꓳ ꓥ꓿ ꓬꓲ ꓥꓪ ꓔꓯ ꓖꓶ ꓡ ꓟ ꓣꓱꓽ ꓛꓰ ꓠꓬ ꓮꓽ ꓔꓳ ꓟꓽ ꓗꓷ ꓡꓰ꓿ ꓕꓱ ꓣꓱꓽ ꓛꓰ ꓮꓽ ꓔꓳ ꓟꓽ ꓗꓷ ꓡꓰ ꓐꓯ ꓔꓯ ꓬꓲ ꓖꓳꓽ ꓟꓽ ꓗꓷ ꓡꓰ꓿ ꓪꓴ-ꓢ ꓡꓰ ꓣꓳ ꓔꓯ ꓣꓱꓽ ꓛꓰ ꓖꓶ ꓡ ꓢꓲ ꓣꓱꓽ ꓛꓰ ꓕꓱ ꓟ ꓠꓯꓸꓼ ꓗꓪ ꓣꓳ ꓟꓽ ꓢꓯꓸ ꓔꓬ꓾ ꓣꓱꓽ ꓛꓰ ꓕꓱ ꓟ ꓠꓯꓸꓼ ꓗꓪ ꓣꓳ ꓟꓽ ꓞꓳ ꓙꓳ ꓔꓬ ꓠꓬ ꓣꓱꓽ ꓛꓰ ꓕꓱ ꓟ ꓔꓯ ꓖꓳꓽ ꓡꓰ ꓝꓲˍ ꓥ ꓕꓱ ꓡꓱ ꓐꓯ ꓬꓲ ꓮꓽ ꓔꓳ ꓔꓳ ꓗꓷ ꓡꓰ ꓝꓲˍ ꓥ ꓓꓴ꓿ ꓒꓳ-ꓡꓳ ꓠꓬ ꓬꓲ ꓔꓯ ꓮ ꓡꓲ ꓫꓵꓽ ꓣꓱꓽ ꓛꓰ ꓖꓶ ꓡ ꓠꓬ ꓣꓱꓽ ꓛꓰ ꓖꓳ ꓟ ꓣꓱꓽ ꓢꓲ ꓠꓬꓲ ꓦꓲ ꓚꓰ ꓔꓶ ꓠꓬꓲ ꓟꓸ ꓟꓲ ꓟꓸ ꓠꓬꓲ ꓘꓴ ꓜꓲ ꓞꓳ ꓔꓶ ꓠꓬꓲ ꓕꓱ ꓡꓱ ꓢꓯꓼ ꓕꓵꓼ ꓖꓳ ꓬꓲ ꓖꓳꓽ ꓟꓽ ꓗꓷ ꓡꓰ꓿ ꓬꓲ ꓕꓱ ꓡꓱ ꓐꓯˍ ꓥ ꓥ꓿ ꓥꓪ ꓠꓬ ꓝꓲ ꓓꓴ ꓮꓽ ꓙꓵ ꓟ ꓢꓲ ꓟꓽ ꓞꓲ ꓮꓽ ꓘꓶꓸ ꓢꓯꓼ ꓕꓵꓼ ꓗꓷ ꓠꓴ꓿ ꓝꓲ ꓓꓴ ꓠꓬ ꓞꓲ ꓠꓬꓲꓽ ꓣꓳ ꓙꓳˍ ꓥ ꓟꓲ ꓒꓳ-ꓡꓳ ꓡꓰ ꓐꓰ ꓢꓯꓼ ꓕꓵꓼ ꓗꓷ ꓢꓴ ꓠꓲꓸ ꓐꓯ ꓝꓲ ꓓꓴ ꓟꓽ ꓙꓳ꓿ ꓮꓽ ꓙꓵ ꓟ ꓕꓯꓽ ꓢꓲ ꓬꓲ ꓢꓯꓼ ꓕꓵꓼ ꓗꓷ ꓙꓳ꓿ ꓘꓴ ꓜꓲ ꓞꓳ ꓖꓶ ꓬꓲ ꓡꓰ ꓟꓬꓽ ꓠꓬꓲ ꓔꓶ ꓗꓷ ꓔ꓾ ꓟꓸ ꓟꓲ ꓖꓶ ꓬꓲ ꓡꓰ ꓟꓬꓽ ꓠꓬꓲ ꓟꓸ ꓗꓷ ꓔ꓾ ꓕꓳ ꓶˍ ꓟꓲ ꓬꓲ ꓡꓰ ꓟꓬꓽ ꓠꓬꓲ ꓐꓳ ꓗꓷ ꓔ꓿ ꓖꓳ ꓡꓱ ꓥ ꓟꓲ ꓥꓪ ꓢꓯꓼ ꓗꓪ ꓐꓰ ꓟꓽ ꓥ ꓙꓳ ꓕꓯ ꓣꓳ ꓚꓲ ꓛꓬ ꓗꓪ ꓐꓰ ꓐ ꓡ ꓟ ꓟꓽ ꓥ ꓐꓯ ꓫꓵ꓿ ꓖꓳ ꓡꓱ ꓠꓬꓲ ꓣꓳ ꓮꓸ ꓫꓵ ꓬꓰ ꓥ ꓟꓲ ꓣꓳ ꓚꓲ ꓛꓬ ꓢꓯꓼ ꓪꓽ ꓔꓯ ꓪꓽ ꓪꓴꓽ ꓘꓳ ꓓꓴ ꓟꓽ ꓥ꓿ ꓪꓴ-ꓢ ꓬꓲ ꓖꓶ ꓡ ꓟ ꓡꓯꓼ ꓫꓴ꓾ ꓪꓴ-ꓢ ꓬꓲ ꓖꓶ ꓡ ꓟ ꓪꓽ ꓠꓬꓲˍ ꓟ꓾ ꓪꓴ-ꓢ ꓬꓲ ꓖꓶ ꓡ ꓟ ꓢꓯꓼ ꓪꓽ ꓕꓱ ꓟ ꓔꓯ ꓪꓽ ꓪꓴꓽ ꓘꓳ ꓠ ꓗꓹ ꓥ꓿ ꓮ ꓡꓲ ꓐꓯ ꓠꓬ ꓕꓱ ꓗꓪ ꓒꓳ-ꓡꓳ ꓡꓰ ꓕꓱ ꓡꓱ ꓐꓯ꓾ ꓥꓪ ꓔꓯ ꓖꓶ ꓡ ꓟ ꓪꓴ-ꓢ ꓣꓱꓽ ꓛꓰ ꓗꓪ ꓐꓰ ꓥ ꓡꓳ ꓠꓴ꓿ ꓬꓲ ꓬꓰˍ ꓟ ꓟꓲ ꓮꓽ ꓙꓵ ꓠꓬ ꓪꓴ-ꓢ ꓡꓰ ꓖꓶ ꓡ ꓟ ꓣꓱꓽ ꓛꓰ ꓘꓽ-ꓣꓲ-ꓢꓲ-ꓟ ꓖꓳ ꓟ ꓗꓪ ꓐꓰ ꓥꓳ꓿ ꓖꓳ ꓡꓱ ꓠꓬꓲ ꓬꓲ ꓢꓯꓼ ꓕꓵꓼ ꓗꓷ ꓟ ꓙꓰ ꓠꓬ ꓣꓱꓽ ꓛꓰ ꓕꓱ ꓟ ꓟꓳꓸ ꓖꓶˍ ꓟ ꓡꓰ ꓥ ꓡꓳ꓿ ꓖꓳ ꓡꓱ ꓠꓬꓲ ꓠꓬꓲꓸ ꓠꓬꓲ ꓠꓴ ꓔꓯ ꓖꓶ ꓔ ꓟ ꓣꓱꓽ ꓛꓰ꓾ ꓥꓪ ꓔꓯ ꓖꓶ ꓔ ꓟ ꓣꓱꓽ ꓛꓰ ꓥ ꓟꓲ ꓪꓴ-ꓢ ꓔꓯ ꓣꓱꓽ ꓙˍ ꓟ ꓗꓪ ꓐꓰ ꓟꓳꓸ ꓖꓶ ꓓꓳ ꓡ ꓝꓲ꓾ ꓙꓲˍ ꓟ ꓟꓬꓱꓽ ꓬꓰˍ ꓟ ꓗꓪ ꓐꓰ ꓟꓳꓸ ꓖꓶ ꓓꓳ ꓡ ꓝꓲ꓾ ꓢꓲꓽ ꓢꓲ ꓫꓬ ꓫꓬ ꓞꓳ ꓙꓳˍ ꓟ ꓗꓪ ꓐꓰ ꓟꓳꓸ ꓖꓶ ꓓꓳ ꓡ ꓝꓲ꓾ ꓠ ꓡꓳꓸ ꓒꓵꓽ ꓛꓳˍ ꓟ ꓗꓪ ꓐꓰ ꓟꓳꓸ ꓖꓶ ꓓꓳ ꓡ ꓝꓲ ꓐꓰ ꓢꓯꓼ ꓖꓶ ꓠꓲꓹ ꓫꓵˍ ꓟ ꓕꓱ ꓗꓪ ꓛꓲˍ ꓡꓰ ꓥꓳ꓿ ꓗꓷ ꓫꓸ ꓟꓳ꓿